ꓥ ꓡꓳ ꓥ꓿ ꓮ ꓪꓴꓽ ꓢꓷꓸ ꓙꓰ ꓙꓳˍ ꓟ ꓠꓬ ꓣꓳ ꓞꓳ ꓫꓵꓽ ꓬꓲ ꓘꓴ ꓠꓯꓸꓼ ꓗꓪ ꓕꓲ ꓔꓱꓹ ꓗꓸ ꓠꓯꓸ ꓕꓲ ꓔꓱꓹ ꓡꓰ ꓙꓳ ꓕꓱ ꓡꓱ ꓢꓲ ꓠꓬꓲ ꓙꓻ ꓡꓯꓽ ꓘꓳˍ ꓟ ꓗꓪ ꓐꓰ ꓣꓳ ꓞꓳ ꓫꓵꓽ ꓪꓴꓽ ꓡ ꓓꓻ ꓥ꓿ ꓣꓳ ꓞꓳ ꓫꓵꓽ ꓕꓲ ꓫꓵꓽ ꓥ ꓥꓳ ꓐꓯ ꓥ ꓟꓲ ꓙꓻ ꓡꓯꓽ ꓘꓳˍ ꓟ ꓢꓷꓸ ꓡꓯꓽ ꓘꓳˍ ꓟ ꓘꓳ ꓐꓴ ꓕ ꓐꓳ ꓟ ꓠꓯꓸ ꓗꓪ ꓗꓸ ꓠꓯꓸ ꓢ ꓞꓰꓻ ꓕꓽ ꓠꓲ ꓟꓽ ꓓ ꓫꓵꓽ ꓥꓳ꓿ ꓖꓳ ꓡꓱ ꓠꓬꓲ ꓣꓳ ꓡꓲ ꓢꓴ ꓔꓯ ꓟꓳꓸ ꓠꓬꓲ ꓠꓹ ꓠꓬꓲ ꓕꓯ ꓕꓲ ꓟꓵꓽ ꓟꓵꓽ ꓗꓪ ꓠꓲꓹ ꓪꓴꓸ ꓡꓰ ꓞꓳ ꓐꓰ ꓙꓻ ꓡꓯꓽ ꓘꓳˍ ꓟ ꓗꓪ ꓥ ꓠꓬ ꓧꓳꓹ ꓟꓴ ꓢꓴ ꓗꓳ ꓪꓴꓸ ꓧꓳꓽ ꓙ ꓖꓶ ꓢꓴ ꓟꓽ ꓙꓳˍ ꓟ ꓑꓶꓸ ꓓꓴ ꓕꓲ ꓟꓵꓽ ꓟꓵꓽ ꓗꓪ ꓠꓬꓲ ꓠꓹ ꓠꓬꓲ ꓕꓯ ꓠꓬ ꓮꓽ ꓘꓶꓸ ꓗꓸ ꓠꓯꓸ ꓢ ꓛꓲ ꓕꓲˍ ꓥ꓿ ꓕꓱ ꓡꓱ ꓫꓵꓽ ꓖꓶ ꓟꓳˍ꓿ ꓖꓳ ꓡꓱ ꓥ ꓟꓬ ꓟꓶ ꓮꓽ ꓢꓳ ꓟꓸ ꓒ ꓠꓲ ꓐꓯˍ ꓟ ꓡꓰ ꓐꓰ ꓪꓴꓸ ꓡꓰ ꓣꓳ ꓡꓲ ꓢꓴ ꓔꓯ ꓓꓵꓽ ꓙꓽ ꓙ ꓟ ꓬꓲ ꓜꓴ ꓔꓶ ꓢꓲ ꓠꓲ ꓧꓶꓽ ꓡꓳ ꓟꓲ ꓕꓯ ꓟꓵꓽ ꓗꓪ ꓛꓲ ꓕꓱ ꓡꓱ ꓬꓰˍ ꓟ ꓗꓪ ꓛꓳ ꓡꓯꓼ ꓫꓵ ꓪꓴꓸ ꓔꓴ ꓔꓬ ꓕꓯ ꓛꓱꓼ ꓡꓺꓳ ꓐꓯ ꓥ꓿ ꓗꓸ ꓠꓲꓹ ꓗꓪ ꓫꓵ ꓓꓴ ꓙꓳˍ꓿ ꓖꓳ ꓡꓱ ꓠꓬꓲ ꓪꓴꓽ ꓡ ꓟꓳ ꓡ ꓓꓴ ꓚꓱꓹ ꓬꓲ ꓫꓬꓹ ꓔ ꓟ ꓔꓶ ꓙꓱꓽ ꓗꓪ ꓣꓳ ꓕꓲ ꓠꓲꓹ ꓕꓲ ꓪꓺꓼ ꓮ ꓡꓲ ꓐ ꓡ ꓖꓳ ꓡꓱ ꓢꓯꓼ ꓖꓶˍ ꓟ ꓡꓯꓼ ꓒꓯꓹ ꓕꓲ ꓪꓺꓼ ꓖꓳ ꓢꓲ ꓠꓲ ꓟꓲꓽ ꓬꓰˍ ꓟ ꓕꓯ ꓪ ꓠꓽ ꓠꓲ ꓢꓲ ꓫꓬꓼ ꓞꓳ ꓫꓵꓽ ꓠꓯꓸꓼ ꓗꓪ ꓪꓴ-ꓢ ꓟꓲ ꓓꓳꓽ ꓓꓳ ꓡ ꓟ ꓝꓮꓲ ꓠꓬ ꓠꓱꓸ ꓐꓯꓼ ꓞꓳ ꓫꓵꓽˍ ꓟꓲ ꓠꓬꓲ ꓟꓵ ꓟꓳꓻ ꓟꓵ ꓕꓱ ꓡꓱ ꓒꓬꓱꓼ ꓡ ꓗ ꓡꓯ ꓖꓳ ꓡꓱ ꓒꓬꓱꓼ ꓡ ꓗꓸ ꓠꓯꓸ ꓕꓽ ꓢꓲ ꓡꓰ ꓮ ꓡꓲ ꓗꓷ ꓡꓰ ꓥ꓿ ꓣꓳ ꓤ ꓣꓳ ꓠꓲꓹ ꓢꓷꓸ ꓠꓲꓹ ꓙꓳ ꓢꓴ ꓢꓲꓽ ꓒ ꓟꓲꓽ ꓓꓽ ꓟ ꓕꓲ ꓫꓵꓽ ꓫꓵꓽ ꓗꓪ ꓧꓪ ꓙꓰ ꓢ ꓟ ꓬꓲ ꓥ ꓟꓲ ꓣꓳ ꓔꓯˍ ꓟꓲ ꓟꓬꓱꓽ ꓐꓶꓽ ꓗꓷ ꓖꓴꓽ ꓡ ꓗꓪ ꓥ꓿ ꓮ ꓕꓽ ꓠꓲ ꓣꓳ ꓞꓳ ꓫꓵꓽ ꓥ ꓟꓲ ꓡꓬ ꓟꓳꓻ ꓟꓳꓻ ꓗꓪ ꓔꓬ ꓟ ꓞꓳ ꓫꓵꓽ ꓒꓬꓱꓼ ꓡ ꓓ꓿ ꓖꓳ ꓡꓱ ꓠꓬꓲ ꓕꓲ ꓕꓱˍ ꓠꓬ ꓠꓬ ꓦꓲ ꓕꓯ ꓢ ꓓꓯ ꓬꓰ ꓐꓯ ꓟ ꓠꓬ ꓪꓽ ꓟꓬ ꓠꓬ ꓮꓽ ꓘꓶꓸ ꓘꓳ ꓓ꓿ ꓖꓳ ꓡꓱ ꓥ ꓟꓲ ꓖꓳ ꓡꓱ ꓣꓳ ꓕꓲ ꓠꓲꓹ ꓕꓲ ꓪꓺꓼ ꓬꓰ ꓢꓲ ꓕꓲ ꓜꓲꓽ ꓡꓰ ꓕꓲ ꓜꓲꓽ ꓗꓪ ꓬꓰ ꓕꓯ ꓠꓬ ꓓꓻ ꓥꓳ꓿ ꓮꓽ ꓟꓲ ꓕꓯ ꓥꓪ ꓗꓪ ꓐꓰ ꓙꓻ ꓡꓯꓽ ꓘꓳˍ ꓟ ꓔꓯ ꓔꓳꓹ ꓥꓳ ꓟ ꓔꓯ ꓝꓸ ꓓꓴ ꓥ ꓥ꓿ ꓧꓳꓽ ꓢꓴ ꓠꓬ ꓢꓲ ꓤ ꓐꓴ ꓠꓲꓹ ꓟ ꓔꓯ ꓚꓰꓹ ꓣꓳ ꓐ ꓡ ꓠ ꓗꓹ ꓐꓯ ꓠꓴ ꓥ꓿ ꓮꓽ ꓟꓲ ꓕꓯ ꓐꓯ ꓗꓴꓸ ꓡ ꓟ ꓡꓰ ꓐꓰ ꓥ ꓣꓳ ꓧꓳꓽ ꓢꓴ ꓐꓯ ꓕꓯ ꓘꓴ ꓜꓲ ꓢꓴ ꓠꓯꓸꓼ ꓗꓪ ꓠꓲ ꓣꓳ ꓘꓴ ꓜꓲ ꓢꓴ ꓟꓸ ꓒ ꓟ ꓟꓲ ꓥꓳ꓿ ꓝꓮꓲ ꓠꓬ ꓟꓲꓽ ꓙꓲꓽ ꓟꓲꓽ ꓡꓳꓸˍ ꓟꓲ ꓥꓳ ꓥ꓿ ꓝꓮꓲ ꓠꓬ ꓕꓲ ꓦꓲ ꓘꓴꓽ ꓠꓯꓸꓼ ꓗꓪ ꓐꓯ ꓕꓯ ꓠꓲ ꓐꓹ ꓐ ꓟꓹ ꓟ ꓟꓲ ꓥꓳ ꓥ꓿ ꓮꓽ ꓐꓽ ꓟ ꓣꓱꓽ ꓢꓴˍ ꓟꓲ ꓥꓳ꓿ ꓡꓽ ꓞꓳ ꓠꓲꓹ ꓟ ꓔꓯ ꓚꓵꓹ ꓣꓴˍ ꓟ ꓠꓬ ꓥꓪ ꓢꓷꓸˍ ꓥ ꓥꓪ ꓓꓻˍ ꓥ ꓥ ꓠꓬ ꓥꓪ ꓡ ꓔꓲꓸˍ ꓥ ꓕꓱ ꓟ ꓗꓪ ꓡꓰ ꓟꓽ ꓖꓴ ꓡꓰ ꓐꓯ ꓫꓵꓽ ꓥ꓿ ꓮ ꓡꓲ ꓟꓯꓸ ꓠꓬ ꓣꓳ ꓚꓲ ꓛꓬ ꓬꓰ ꓓꓳ ꓡ ꓟ ꓢꓲ ꓤ ꓐꓴ ꓡꓳꓸ ꓟꓳꓻˍ ꓕꓯ ꓦ ꓡꓱ ꓐꓳ ꓡꓰ ꓝꓲˍ ꓟ ꓗꓪ ꓐꓰ ꓢꓲ ꓒꓬꓱꓼ ꓡ ꓓꓻˍ ꓥ꓿ ꓡ ꓢꓴ ꓪꓽ ꓟꓬꓹ ꓤ ꓠꓬ ꓮ ꓡꓲ ꓗꓹ ꓥ꓿ ꓖꓪ ꓤ ꓠꓱ ꓐꓴ ꓞꓳ ꓡꓱ ꓐꓴ ꓠꓲꓹ ꓟ ꓔꓯ ꓔ ꓐꓳ ꓕꓱ ꓡꓱ ꓚꓰꓹ ꓣꓴˍ ꓟ ꓚꓰꓹ ꓢꓯꓼ ꓗꓪ ꓐꓰ ꓕꓱ ꓡꓱ ꓔ ꓐꓳ ꓣꓴ ꓓꓳ ꓡ ꓟ ꓕꓱ ꓫꓵꓽ ꓟꓽ ꓣꓱꓽ ꓣꓱꓽ ꓥ꓿ ꓚꓲ ꓛꓬ ꓓꓻˍ ꓟ ꓥ ꓠꓬ ꓚꓲ ꓛꓬ ꓢꓷꓸˍ ꓟ ꓕꓱ ꓡꓱ ꓫꓵꓽ ꓔꓯˍ ꓓꓰꓽ ꓪꓽ ꓪꓴꓽ ꓘꓳꓹ ꓖꓰ ꓕꓱ ꓡꓱ ꓫꓵꓽ ꓔꓯˍ ꓓꓰꓽ ꓦ ꓡꓱ ꓐꓳ ꓙꓰ ꓕꓯ ꓒꓬꓱꓼ ꓡ ꓟꓽ ꓓ꓿ ꓖꓳ ꓡꓱ ꓠꓬꓲ ꓕꓱ ꓟ ꓔꓯ ꓣꓳ ꓢꓷꓸ ꓠ ꓗꓹ ꓥ꓿ ꓮ ꓕꓯ ꓔ ꓟꓳꓸ ꓚꓰꓹ ꓣꓳ ꓐ ꓡ ꓠꓹ ꓟ ꓠꓬ ꓮ ꓡꓲ ꓥ꓿ 1 ꓕꓲ-ꓟꓳ-ꓕꓲ 4 ꓕꓱ 8 ꓝꓲꓸ ꓗꓪ꓾ 1 ꓕꓲ-ꓟꓳ-ꓕꓲ 4 ꓕꓱ 8 ꓝꓲꓸ ꓗꓪ ꓕꓱ ꓡꓱ ꓐꓯˍ ꓥ꓿ ꓮ ꓡꓲꓳ ꓟꓯꓸ ꓠꓬ ꓗꓳ ꓓꓱꓽ ꓔꓯ ꓜꓻ ꓓꓰꓽ ꓡꓰ ꓝꓲˍ ꓟ ꓠꓬ ꓙꓲ ꓖꓴˍ ꓔꓲꓸ ꓤ ꓡꓰ ꓙꓳˍ ꓡꓳ꓿ ꓖꓳ ꓡꓱ ꓥ ꓟꓲ ꓪꓴ-ꓢ ꓔꓯ ꓟꓳꓸ ꓠꓲꓹ ꓒꓵꓽ ꓠꓲꓹ ꓡꓱˍ ꓟ ꓗꓪ ꓜꓻ ꓓꓰꓽ ꓡꓰ ꓝꓲˍ ꓟ ꓠꓬ ꓮꓸ ꓫꓵ ꓗꓪˍ ꓟꓲ ꓙꓲ ꓖꓴ ꓙꓳˍ ꓢꓲ ꓮ ꓟꓶ ꓟ ꓜꓶꓻ ꓐꓱ ꓶˍ ꓟꓲ ꓡ ꓠꓹ ꓟ ꓜꓶꓻ ꓐꓱ ꓶ ꓥ ꓟꓲ ꓥꓳ ꓡꓳꓸ ꓓꓴ ꓙ ꓟꓳ ꓘꓶꓽ ꓙꓳˍ ꓡꓳ꓿ ꓮ ꓡꓯ ꓧꓳꓽ ꓢꓴ ꓠꓬ ꓢꓲ ꓤ ꓐꓴ ꓞꓳ ꓡꓱ ꓐꓴ ꓠꓲꓹ ꓟ ꓔꓯ ꓚꓵꓹ ꓣꓳ ꓐ ꓡ ꓟ ꓬꓲ ꓔꓶ ꓙꓰ ꓠꓯꓸꓼ ꓗꓪ ꓬꓲ ꓪꓴꓸ ꓕꓲ ꓟ ꓠꓬ ꓕꓱ ꓕꓲ ꓘꓶꓽ ꓥꓳ꓿ ꓧꓳꓽ ꓢꓴ ꓠꓯꓸꓼ ꓗꓪ ꓔꓱꓹˍ ꓟ ꓠꓲꓹ ꓟ ꓥ꓾ ꓧꓳꓽ ꓢꓴ ꓠꓯꓸꓼ ꓗꓪ ꓔꓱꓹˍ ꓟ ꓠꓯꓸꓼ ꓗꓪ ꓞꓳ ꓙꓳˍ ꓟ ꓔꓱꓹˍ ꓟ ꓕꓱ ꓟ ꓠꓽ ꓠꓬꓲ ꓫꓵꓽ ꓥ ꓕꓱ ꓗꓪ ꓐꓯ ꓕꓯ ꓠꓲꓹ ꓔꓱꓹ ꓠꓲꓹ ꓓꓰˍ ꓟ ꓠꓲꓹ ꓟ꓿ ꓣꓳ ꓧꓳꓽ ꓢꓴ ꓕꓲ ꓣꓳ ꓠꓯꓸꓼ ꓗꓪ ꓠꓲꓹ ꓔꓱꓹ ꓠꓲꓹ ꓓꓰˍ ꓟ ꓠꓲꓹ ꓟ꓿ ꓠꓲꓹ ꓟ ꓔꓱꓹˍ ꓟ ꓠꓲꓹ ꓟ ꓠꓯꓸꓼ ꓗꓪ ꓬꓲ ꓞꓻ ꓖꓴ ꓕꓽ ꓖꓴ ꓓꓰ ꓖꓴ ꓧꓪ ꓟꓳ ꓟꓽ ꓓ ꓗꓪ ꓛꓲ ꓣꓳ ꓞꓳ ꓙꓳ ꓐ ꓡ ꓟ ꓝꓮꓲ ꓕꓲ ꓟ ꓠꓬ ꓫꓵꓽ ꓐꓯ ꓔꓱꓹˍ ꓟ ꓠꓯꓸꓼ ꓗꓪ ꓢꓲꓽ ꓢꓲꓽ ꓫꓬ ꓫꓬ ꓞꓳ ꓙꓳˍ ꓟ ꓕꓱ ꓟ ꓠꓬ ꓧꓳꓽ ꓢꓴ ꓠꓯꓸꓼ ꓗꓪ ꓚꓰꓹ ꓣꓳ ꓢꓯꓼ ꓥꓳ꓿ ꓞꓳ ꓡꓱ ꓐꓴ ꓔꓯ ꓣꓳ ꓠꓯꓸꓼ ꓗꓪ ꓣꓳ ꓐꓯˍ ꓟ ꓔꓯ ꓣꓳ ꓗꓸ ꓠꓯꓸ ꓢ ꓛꓳ ꓐ ꓡ ꓟ ꓧꓳꓽ ꓢꓴ ꓠꓯꓸꓼ ꓗꓪ ꓕꓲ ꓡ ꓐ ꓡ ꓟ ꓚꓰꓹ ꓣꓳ ꓢꓯꓼ ꓥ ꓡꓳ꓿ ꓕꓱ ꓡꓱ ꓐꓯ ꓫꓵ ꓖꓳ ꓟ ꓑꓶꓸ ꓓꓴ ꓕꓱ ꓕꓲ ꓝꓲꓸ ꓗꓪ ꓡꓰ ꓐꓯ ꓕꓱ ꓡꓱ ꓫꓵꓽ ꓙꓳˍ ꓟ ꓣꓳ ꓠꓯꓸꓼ ꓗꓪ ꓕꓱ ꓡꓱ ꓫꓵꓽ ꓠꓬ ꓕꓱ ꓡꓱ ꓫꓵꓽ ꓣꓳ ꓠꓯꓸꓼ ꓗꓪ ꓜꓻ ꓓꓰꓽ ꓡꓰ ꓝꓲˍ ꓟ ꓠꓬ ꓮ ꓟꓶ ꓥ ꓟꓲ ꓡ ꓠꓹ ꓟ ꓜꓶꓻ ꓐꓱ ꓶ ꓥ ꓟꓲ ꓙꓲˍ ꓟ ꓥꓳ ꓡꓳꓸ ꓓꓴ ꓙꓳˍ ꓟ ꓕꓲ ꓫꓵꓽ ꓥꓳ꓿ ꓕꓱ ꓡꓱ ꓐꓯ ꓫꓵꓽ ꓥ꓿ ꓖꓳ ꓡꓱ ꓠꓬꓲ ꓕꓱ ꓟ ꓠꓬ ꓣꓳ ꓧꓳꓽ ꓢꓴ ꓕꓲ ꓣꓳ ꓥ ꓕꓯ ꓮꓽ ꓘꓶꓸ ꓣꓴˍ ꓚꓰꓽˍ ꓟ ꓢꓲꓽ ꓫꓬ ꓕꓳ ꓶ ꓗꓪ ꓐꓰ ꓣꓳ ꓔꓯ ꓢꓷꓸ ꓡ ꓢꓷꓸ ꓡꓰ ꓝꓲˍ ꓟ ꓣꓳ ꓔꓯ ꓙꓽ ꓜꓲꓼ ꓡꓰ ꓝꓲˍ ꓟ ꓣꓳ ꓬꓰ ꓠꓹ ꓟ ꓟꓲꓽ ꓐꓬꓱꓼ ꓘꓶꓽ ꓥ ꓢꓲ ꓤ ꓐꓴ ꓠꓯꓸꓼ ꓗꓪ ꓢꓳ ꓡꓱ ꓐꓴ ꓠꓯꓸꓼ ꓗꓪ ꓚꓵꓹ ꓣꓳ ꓢꓯꓼ ꓐꓯ ꓖꓶ ꓡ ꓟ ꓕꓱ ꓟ ꓬꓲ ꓪꓴꓸ ꓕꓲ ꓟ ꓠꓬ ꓕꓲ ꓕꓲ ꓟ ꓟꓳꓻ ꓓꓴ ꓟ ꓥ ꓪ꓿ ꓮ ꓟꓶ ꓠꓬꓲꓽ ꓟ ꓕꓲ ꓟ ꓣꓳ ꓚꓲ ꓛꓬ ꓠꓬ ꓟꓲꓽ ꓐꓬꓱꓼ ꓘꓶꓽ ꓬꓰ ꓐ ꓡ ꓟ ꓗꓪ ꓐꓰˍ ꓡꓰ ꓟꓽ ꓥ ꓐꓯˍ ꓟ ꓕꓱ ꓟ ꓠꓬꓲ ꓗꓷ ꓕꓲ ꓗꓷ ꓠꓬ ꓕꓱ ꓟ ꓡꓯꓸ ꓢꓷꓸ ꓠꓽ ꓔ꓿ ꓧꓳꓽ ꓢꓴ ꓠꓬ ꓣꓳ ꓚꓲ ꓛꓬ ꓟꓲꓽ ꓐꓬꓱꓼ ꓘꓶꓽ ꓬꓰ ꓐ ꓡ ꓟ ꓗꓪ ꓐꓰˍ ꓡꓰ ꓟꓽ ꓥ꓿ ꓕꓲ ꓧꓪꓹ ꓧꓪ ꓠꓬ ꓡꓰ ꓗꓹ ꓥ ꓐꓯ ꓓꓽ ꓣꓳ ꓧꓳꓽ ꓢꓴ ꓐꓴ ꓥ ꓟꓲ ꓟꓲꓽ ꓐꓬꓱꓼ ꓘꓶꓽ ꓔꓯ ꓬꓰ ꓐ ꓡ ꓟ ꓗꓪ ꓐꓰ ꓠꓬ ꓮꓸ ꓫꓵˍ ꓟꓲ ꓬꓰ ꓐ ꓡ ꓥꓳ ꓕꓱ ꓡꓱ ꓓꓵꓽ ꓙꓽˍ ꓟ ꓟꓲ ꓙꓳˍ꓿ ꓖꓳ ꓡꓱ ꓢꓲ ꓠꓬꓲ ꓕꓱ ꓟ ꓓꓵꓽ ꓙꓽ ꓚꓱꓹ ꓟꓽ ꓫꓵ꓿ ꓮꓸ ꓫꓵ ꓪꓴꓸ ꓠꓬꓲ ꓥ ꓟꓲꓽ ꓐꓬꓱꓼ ꓘꓶꓽ ꓔꓯ ꓬꓲ ꓜꓲꓸ ꓐꓰ ꓬꓰ ꓐ ꓡ ꓟ ꓧꓳꓽ ꓐ ꓡ ꓟ ꓕꓱ ꓟ ꓔꓯ ꓠꓬ ꓢꓲ ꓤ ꓐꓴ ꓢꓳ ꓡꓱ ꓐꓴ ꓦ ꓡꓱ ꓐꓳˍ ꓟ ꓮꓸ ꓫꓵ ꓕꓲ ꓜꓲꓽ ꓥ ꓟꓲ ꓥꓪ ꓠꓬ ꓟꓲꓽ ꓐꓬꓱꓼ ꓘꓶꓽ ꓕꓱ ꓟ ꓔꓯ ꓟꓲ ꓧꓳꓽ ꓐ ꓡ ꓥꓳ ꓡꓯ꓾ ꓕꓱ ꓕꓲ ꓫꓵꓽ ꓟꓲ ꓥꓪ ꓔꓯ ꓖꓶ ꓡꓰ ꓟꓽ ꓥꓪ ꓬꓰ ꓐ ꓡ ꓥꓳ ꓡꓯ꓾ ꓖꓳ ꓕꓲ ꓞꓲꓼ ꓡꓰ ꓟꓽ ꓥ꓿ ꓟꓲꓽ ꓐꓬꓱꓼ ꓘꓶꓽ ꓕꓲ ꓟ ꓔꓯ ꓗꓳ ꓡꓳ ꓟꓶ ꓡꓰ ꓕꓯ ꓬꓲ ꓜꓲꓼ ꓐꓰ ꓥ ꓧꓹ ꓧꓹ ꓡꓰ ꓜꓲ ꓜꓲ ꓟꓵ ꓟꓵ ꓧꓳꓽ ꓐ ꓡ ꓟ꓾ ꓜꓲ ꓜꓲ ꓟꓵ ꓟꓵ ꓓꓵꓽ ꓙꓽ ꓢꓲ ꓬꓰ ꓓꓳ ꓡ ꓟ꓾ ꓬꓲ ꓧꓹ ꓐꓰ ꓚꓬꓹ ꓠꓬꓲ ꓢꓲ ꓠꓲ ꓟꓲꓽ ꓐꓬꓱꓼ ꓘꓶꓽ ꓖꓳ ꓟ ꓔꓯ ꓟꓳꓻ ꓒꓵꓽ ꓠꓬꓲ ꓒꓵꓽ ꓢꓲ ꓬꓰ ꓐ ꓡ ꓟ ꓠꓲꓹ ꓟ ꓙꓳˍ ꓟ ꓕꓱ ꓟ ꓠꓬ ꓢꓲ ꓤ ꓐꓴ ꓞꓲꓼ ꓣꓳ ꓢꓴ ꓞꓳ ꓡꓱ ꓐꓴ ꓣꓳ ꓧꓪꓽˍ ꓟ ꓟꓲꓽ ꓐꓬꓱꓼ ꓘꓶꓽ ꓖꓳ ꓟ ꓔꓯ ꓕꓲ ꓡ ꓓꓻˍ ꓟ ꓣꓳ ꓠꓲꓹ ꓬꓰˍ ꓟ ꓠꓯꓸꓼ ꓗꓪ ꓬꓲ ꓪꓽ ꓔꓯ ꓕꓱ ꓡꓰ ꓔ ꓐꓳ ꓚꓰꓹ ꓧꓳꓽ ꓡ ꓓꓻˍ ꓟ ꓬꓲ ꓪꓽ ꓠꓲꓹ ꓟ ꓔꓯ ꓔ ꓐꓳ ꓚꓰꓹ ꓣꓱꓻ ꓡ ꓓꓻˍ ꓟ ꓕꓲ ꓗꓹ ꓗꓪ ꓟ ꓠꓲꓹ ꓟ ꓥ ꓡꓳ꓿ ꓕꓲ ꓐꓱ ꓠꓬ ꓟꓲꓽ ꓐꓬꓱꓼ ꓘꓶꓽ ꓮꓽ ꓖꓶ ꓘꓳ ꓕꓲ ꓕꓳ ꓤ ꓔꓯ ꓬꓰ ꓐꓯ ꓠꓬ ꓬꓰ ꓟꓽ ꓬꓰꓳ꓿ ꓖꓳ ꓡꓯꓸ ꓞꓲ ꓕꓲ ꓕꓱ ꓓꓶ ꓖꓶ ꓠꓬꓲ ꓐꓯ ꓔꓲ ꓗꓷ ꓔꓲꓳ꓿ ꓝꓮꓲ ꓠꓬ ꓟꓲꓽ ꓐꓬꓱꓼ ꓘꓶꓽ ꓕꓲ ꓟ ꓐꓯ ꓥꓳ ꓐꓯ ꓠꓬ ꓮ ꓔꓯ ꓐꓯ ꓐꓯ ꓬꓰ ꓐꓯ ꓢꓴ ꓗꓷ ꓔꓲꓳ꓿ ꓮ ꓡꓲ ꓥ ꓮ ꓔꓳꓸ ꓡꓰ ꓥ ꓗ ꓡ ꓗꓳ ꓡꓳ ꓮ ꓞꓲ ꓗꓴꓷꓼ ꓛꓬꓹ ꓗꓷ ꓦꓲ ꓪ꓿ ꓮ ꓕꓯ ꓬꓰ ꓫꓸ ꓥꓳ ꓡꓱ ꓟꓽ ꓜꓯꓼꓳ꓿ ꓮ ꓡꓲ ꓠꓬꓲ ꓧꓳꓽ ꓢꓴ ꓕꓲ ꓣꓳ ꓠꓬ ꓬꓲ ꓖꓳ ꓡꓱ ꓬꓰ ꓢꓲ ꓠꓲ ꓧꓳꓽ ꓥꓳ ꓐꓯ ꓠꓬ ꓪꓴꓸ ꓠꓶ ꓔꓲ ꓡ ꓔꓲ ꓟ ꓓꓵꓽ ꓙꓽ ꓗꓴˍ ꓟ ꓗꓪ ꓮꓽ ꓧꓱꓹ ꓧꓱꓹ ꓔ ꓟ ꓡ ꓞꓳ ꓠꓬ ꓠꓴ ꓣꓳ ꓔꓯ ꓟꓽ ꓔ ꓡ꓿ ꓣꓳ ꓔꓯ ꓣꓳ ꓠꓲꓹ ꓐꓯˍ ꓟ ꓟꓲꓽ ꓙꓬ ꓢꓲ ꓮ ꓠ ꓘꓳ ꓐꓱ ꓶ ꓥ ꓖꓪ ꓟꓲꓽ ꓙꓬ ꓢꓲ ꓐꓱ ꓶ ꓔꓶ ꓙꓱꓽ ꓗꓪ ꓣꓳ ꓟꓳꓸ ꓢꓲ ꓢꓯꓼ ꓕꓵꓼˍ ꓟ ꓠꓬ ꓒꓬꓱꓼ ꓡ ꓟꓽ ꓓ ꓟꓽ ꓡ꓿ ꓮꓸ ꓫꓵ ꓪꓴꓸ ꓠꓬꓲ ꓥ ꓣꓳ ꓬꓰˍ ꓟ ꓬꓲ ꓔꓳ ꓬꓯꓼ ꓕꓲ ꓓꓰꓽ ꓟꓽ ꓗ ꓣꓳ ꓥ ꓙꓲˍ ꓟ ꓣꓳ ꓠꓲꓹ ꓬꓲ ꓟꓳꓸ ꓠꓬꓲˍ ꓟ ꓗꓪ ꓠꓬ ꓮ ꓡꓲ ꓛꓱꓽ ꓛꓱꓽ ꓮ ꓡꓲ ꓮ ꓡꓲ ꓜꓳꓽ ꓜꓳꓽ ꓮ ꓡꓲ ꓮꓽ ꓝꓲꓸ ꓮꓽ ꓗꓴꓷꓼ ꓠꓬꓲꓽ ꓞꓲ ꓥꓪꓽ ꓫꓵꓽ ꓬꓰ ꓬꓰ ꓮ ꓔꓯ ꓣꓳ ꓔꓯ ꓟꓽ ꓔ ꓡꓳ꓿ ꓖꓳ ꓡꓱ ꓠꓬꓲ ꓣꓳ ꓕꓱ ꓗꓪ ꓟꓸ ꓢꓴ ꓙꓱꓽ ꓢꓴ ꓡꓳꓸ ꓢꓴ ꓐꓹ ꓐ ꓟꓹ ꓟ ꓣꓱꓽ ꓢꓴ ꓔꓶꓸ ꓙꓱꓽ ꓕꓱ ꓟ ꓠꓬ ꓙꓲ ꓠ ꓗꓹ꓿ ꓖꓳ ꓕꓯ ꓢꓲ ꓡꓰ ꓞꓳ ꓡꓱ ꓐꓴ ꓠꓬ ꓙꓲˍ ꓟ ꓔꓶ ꓙꓱꓽ ꓗꓪ ꓗꓸ ꓠꓯꓸ ꓢ ꓖꓼ ꓡ ꓠ ꓔ꓿ ꓮ ꓕꓯ ꓣꓳ ꓧꓶꓸ ꓕꓯ ꓠꓲ ꓕꓱ ꓟ ꓠꓲ ꓮꓸ ꓫꓵ ꓗꓪ ꓥ ꓟꓲ ꓬꓲ ꓜꓶ ꓬꓲ ꓖ ꓙꓳ ꓙꓳ ꓡꓰ ꓣꓳ ꓧꓪꓽˍ ꓟ ꓔꓶ ꓙꓱꓽ ꓕꓱ ꓟ ꓠꓯ ꓙꓲ ꓗꓴ ꓠ ꓗꓹ꓿ ꓝꓮꓲ ꓠꓬ ꓟꓲꓽ ꓐꓬꓱꓼ ꓘꓶꓽ ꓔꓯ ꓟꓯꓻ ꓔ ꓢꓲ ꓠꓬꓲ ꓬꓲ ꓐꓹ ꓡ ꓟꓽ ꓘꓴ ꓢꓴ ꓧꓳꓽ ꓢꓴ ꓬꓰˍ ꓐꓷˍ ꓠꓬ ꓮ ꓡꓲ ꓗꓷ ꓡꓰ ꓓꓴ ꓥ꓿ ꓮ ꓔꓲꓸˍ ꓟꓲ ꓦ ꓡꓱ ꓟꓽ ꓐꓳ ꓡꓳ ꓥ꓿ ꓬꓲ ꓔꓯ ꓖꓶ ꓔ ꓟ ꓟꓲꓽ ꓐꓬꓱꓼ ꓘꓶꓽ ꓕꓱ ꓟ ꓔꓯ ꓟꓯꓻ ꓟꓽ ꓐ ꓡ ꓥ ꓠꓬ ꓬꓲ ꓟꓽ ꓘꓴ ꓕꓲ ꓕꓱ ꓗꓪ ꓣꓳ ꓠꓽ ꓩꓴ ꓗꓷ ꓥ꓿ ꓥ ꓠꓬ ꓟꓷꓽ ꓠꓷꓹ ꓟꓬꓽ ꓠꓲꓹ ꓟ ꓟꓬꓽ ꓥ ꓓꓵꓽ ꓙꓽ ꓟ ꓟꓬꓽ ꓕꓱ ꓡꓱ ꓗꓷ ꓕꓯ ꓠꓲ ꓦ ꓡꓱ ꓐꓳˍ ꓟ ꓣꓳ ꓠꓯꓸ ꓣꓳ ꓔꓯ ꓟꓽ ꓙꓳ ꓡ꓿ ꓦ ꓡꓱ ꓐꓳ ꓠꓲꓹ ꓕꓱ ꓟ ꓠꓲ ꓒꓲꓼ ꓬꓰˍ ꓥ꓿ ꓖꓳ ꓕꓯ ꓠꓬꓲ ꓕꓱ ꓗꓪ ꓟꓲꓽ ꓙꓬ ꓢꓲ ꓬꓰ ꓠꓹ ꓟ ꓚꓰꓹ ꓣꓳ ꓢꓯꓼ ꓐꓯˍ ꓟ ꓠꓲ ꓒꓬꓱꓼ ꓡ ꓟꓽ ꓓ꓿ ꓖꓳ ꓟ ꓑꓶꓸ ꓓꓴ ꓣꓳ ꓟꓲꓽ ꓐꓬꓱꓼ ꓘꓶꓽ ꓟꓯꓻ ꓔ ꓟ ꓔꓯ ꓬꓲ ꓐꓹ ꓡ ꓟꓽ ꓘꓴ ꓢꓲ ꓧꓳꓽ ꓢꓴ ꓟꓲꓽ ꓐꓬꓱꓼ ꓘꓶꓽ ꓟꓯꓻ ꓔꓬ ꓐꓷˍ ꓠꓬ ꓣꓳ ꓟꓯꓻ ꓔꓬ ꓟ ꓟꓲꓽ ꓐꓬꓱꓼ ꓘꓶꓽ ꓕꓱ ꓟ ꓠꓬ ꓮꓽ ꓔꓳ ꓬꓲ ꓖꓳꓽ ꓑꓶꓸ ꓑꓶꓸˍ ꓡꓰ ꓟꓯꓻ ꓔꓬ ꓟ ꓟꓲꓽ ꓐꓬꓱꓼ ꓘꓶꓽ ꓕꓲ ꓟ ꓒꓬꓱꓼ ꓡ ꓡꓳ꓿ ꓮ ꓡꓲ ꓐꓯ ꓠꓬ ꓣꓳ ꓗꓪ ꓐꓰ ꓟꓲꓽ ꓐꓬꓱꓼ ꓘꓶꓽ ꓕꓱ ꓟ ꓗꓪ ꓐꓰ ꓝꓸ ꓬꓰ ꓢꓴ ꓟꓬꓽ ꓡ ꓠꓹ ꓟ ꓔꓶꓸ ꓙꓱꓽ ꓕꓱ ꓟ ꓠꓯꓸ ꓠꓬ ꓗꓸ ꓘꓶꓽ ꓓꓽ ꓟ ꓚꓲꓸ ꓔ ꓟ ꓕꓲ ꓡꓲ ꓒꓬꓱꓼ ꓡ꓿ ꓢ ꓥ ꓧꓳꓽ ꓢꓴ ꓠꓬ ꓔꓶꓸ ꓙꓱꓽ ꓙꓳ ꓙꓳ ꓡꓰ ꓧꓳꓽ ꓐ ꓡ ꓟ ꓗꓪ ꓐꓰ ꓥ ꓡꓳ ꓐꓯˍ ꓟ ꓥ꓿ ꓕꓱ ꓗꓪ ꓚꓰꓹ ꓣꓳ ꓢꓯꓼ ꓞꓳ ꓡꓱ ꓔꓯ ꓚ ꓟꓳ ꓚꓰꓹ ꓣꓳ ꓢꓯꓼ ꓡ ꓠꓹ ꓟ ꓗꓪ ꓟꓲꓽ ꓐꓬꓱꓼ ꓘꓶꓽ ꓟꓯꓻ ꓙ ꓢꓴ ꓕꓱ ꓕꓱ ꓡꓰ ꓬꓲꓻ ꓐ ꓡ ꓢꓴ ꓕꓱ ꓡꓱ ꓫꓵꓽ ꓔꓯ ꓓꓳ ꓡ ꓠꓹ ꓟ ꓐꓰ ꓶ ꓧꓳꓽ ꓢꓴ ꓠꓬ ꓔꓶꓸ ꓙꓱꓽ ꓙꓳ ꓙꓳ ꓡꓰ ꓧꓳꓽ ꓐ ꓡ ꓟ ꓗꓪ ꓐꓰ ꓢꓷ ꓥ꓿ ꓮ ꓕꓯ ꓕꓱ ꓡꓱ ꓒꓬꓱꓼ ꓡ ꓠꓹ ꓟ ꓠꓬ ꓡꓰ ꓥ꓿ ꓣꓳ ꓧꓳꓽ ꓢꓴ ꓕꓲ ꓣꓳ ꓠꓬ ꓛꓳ ꓢꓴ ꓢꓳ ꓡꓱ ꓐꓴ ꓔꓯ ꓔꓶꓸ ꓙꓱꓽ ꓫꓬ ꓫꓬ ꓡꓰ ꓐꓯ ꓟꓳꓸ ꓖꓶ ꓐ ꓡ ꓠ ꓗꓹ꓿ ꓮꓸ ꓫꓵ ꓗꓪ ꓥ ꓟꓲ ꓮꓸ ꓫꓵ ꓕꓲ ꓫꓵꓽ ꓥ ꓟꓲ ꓔꓶꓸ ꓙꓱꓽ ꓔꓯ ꓟꓳꓸ ꓫꓬ ꓟꓳꓸ ꓟ ꓫꓬ ꓔꓲꓸ ꓢꓲꓽ ꓟꓽ ꓔꓲꓸ ꓢꓲꓽ ꓟꓽ ꓥ꓿ ꓮ ꓡꓲ ꓥ ꓟꓲ ꓫꓬ ꓫꓬ ꓡꓰ ꓬꓲ ꓔꓶ ꓙꓱꓽ ꓙꓳ ꓙꓳˍ ꓡꓰ ꓬꓰ ꓐ ꓡ ꓠ ꓗꓹ ꓥ꓿ ꓕꓱ ꓡꓱ ꓬꓰ ꓗꓸ ꓔ ꓖꓶˍ ꓟ ꓗꓪ ꓐꓰ ꓢꓷꓸˍ ꓡꓰ ꓬꓲ ꓪꓽ ꓥ ꓟꓲ ꓔꓶ ꓙꓱꓽ ꓔꓯ ꓟꓳꓻ ꓫꓬꓼ ꓡꓰ ꓝꓮꓲ ꓠꓬ ꓣꓳ ꓧꓳꓽ ꓢꓴ ꓬꓰˍ ꓟ ꓛꓳ ꓢꓴ ꓬꓰˍ ꓟ ꓔꓶ ꓙꓱꓽ ꓔꓯ ꓫꓬ ꓫꓬ ꓡꓰ ꓟꓳꓻ ꓡꓰ ꓕꓯꓽ ꓢꓲˍ ꓡꓰ ꓬꓲ ꓬꓰ ꓠꓹ ꓟ ꓣꓳ ꓗꓸ ꓠꓯꓸ ꓕꓱ ꓗꓪ ꓬꓰ ꓔ ꓟ ꓔꓶ ꓙꓱꓽ ꓥ꓿ ꓣꓳ ꓠꓲꓹ ꓚꓰꓹ ꓣꓳ ꓢꓯꓼ ꓬꓰˍ ꓟ ꓗꓪ ꓓꓵꓽ ꓡ ꓢ ꓬꓲ ꓥ ꓟꓲ ꓦ ꓡꓱ ꓐꓳˍ ꓬꓲ ꓥ ꓟꓲ ꓢꓯꓼ ꓙꓳˍ ꓕꓱ ꓕꓱ ꓡꓰ ꓣꓳ ꓖꓳ ꓡꓱ ꓕꓯꓽ ꓢꓲ ꓠꓲ ꓟꓲꓽ ꓐꓬꓱꓼ ꓗꓷ ꓕꓱ ꓟ ꓔꓯ ꓬꓰ ꓐ ꓡ ꓥ꓿ ꓮ ꓡꓲ ꓟꓯꓸ ꓠꓬ ꓧꓳꓽ ꓢꓲ ꓔꓶ ꓙꓱꓽ ꓠꓬ ꓫꓬꓼ ꓫꓬꓼ ꓡꓰ ꓟꓽ ꓙꓳˍ ꓠꓬ ꓛꓳ ꓡ ꓢꓴˍ ꓟꓲ ꓟꓽ ꓙꓳ꓿ ꓛꓳ ꓡ ꓢꓴˍ ꓟꓲ ꓧꓪ ꓫꓸ꓾ ꓛꓳ ꓡ ꓢꓴˍ ꓟꓲ ꓟꓽ ꓟꓬꓽ ꓡ꓿ ꓝꓮꓲ ꓠꓬ ꓔꓶ ꓙꓱꓽ ꓟꓽ ꓙꓳˍ ꓐꓯ ꓠꓬ ꓕꓲ ꓕꓲ ꓔꓶꓸ ꓗꓪ ꓐꓰ ꓝꓮꓲ ꓕꓲ ꓔꓶꓸ ꓗꓪ꓾ ꓕꓲ ꓕꓲ ꓕꓯꓽ ꓗꓪ ꓐꓰ ꓝꓮꓲ ꓕꓲ ꓕꓯꓽ ꓗꓪ ꓮ ꓡꓲ ꓥ ꓧꓳꓽ ꓛꓲ ꓠꓹ ꓟ ꓬꓲ ꓟꓽ ꓐ ꓡ꓿ ꓖꓳ ꓡꓱ ꓠꓬꓲ ꓮ ꓟꓶ ꓣꓳ ꓕꓯ ꓟꓵꓽ ꓘꓴꓽ ꓗꓪ ꓣꓳ ꓦ ꓡꓱ ꓢꓴ ꓘꓴꓽ ꓠꓯꓸꓼ ꓗꓪ ꓟꓲ ꓕꓱ ꓗꓪ ꓧꓳꓽ ꓢꓴ ꓐꓴ ꓚꓰꓹ ꓣꓳ ꓢꓯꓼ ꓥ꓾ ꓢꓲ ꓤ ꓐꓴ ꓞꓳ ꓡꓱ ꓐꓴ ꓔꓯ ꓚꓰꓹ ꓣꓳ ꓢꓯꓼ ꓕꓱ ꓟ ꓠꓯꓸꓼ ꓗꓪ ꓘꓶꓻ ꓡꓶꓽˍ ꓥ꓿ ꓣꓳ ꓐꓰ ꓔ ꓟꓲꓽ ꓬꓰ ꓢꓴˍ ꓟꓲ ꓟꓽ ꓟꓬꓽ ꓡ꓿ ꓣꓳ ꓐꓰ ꓔ ꓢꓲ ꓒꓽ ꓐꓱ ꓶ ꓔꓶ ꓙꓱꓽ ꓙꓳ ꓙꓳ ꓡꓰ ꓙꓰ ꓢꓴˍ ꓟꓲ ꓟꓽ ꓟꓬꓽ ꓡ꓿ ꓘꓴ ꓜꓲ ꓞꓳ ꓦ ꓡꓱ ꓢꓴ ꓮ ꓔꓲꓸ ꓙꓳ ꓡꓰ ꓥ ꓟꓲ ꓖꓳ ꓗꓪ ꓕꓶꓻ ꓕꓶꓻ ꓔꓬ ꓢꓲ ꓟꓲꓽ ꓐꓬꓱꓼ ꓘꓶꓽ ꓟꓯꓻ ꓐ ꓡ ꓢꓴˍ ꓟꓲ ꓧꓪ ꓫꓸ꓿ ꓮ ꓡꓲꓳ ꓟꓯꓸ ꓠꓬ ꓬꓲ ꓔꓶ ꓙꓱꓽ ꓙꓳ ꓙꓳ ꓢꓳ ꓔ ꓢꓴ ꓗꓪ ꓪꓴ-ꓢ ꓟꓲꓽ ꓗꓪ ꓣꓱꓽ ꓙ ꓔꓬ ꓢꓴˍ ꓟꓲ ꓠꓸ ꓑꓳ ꓠ ꓠꓹ ꓡꓰ ꓮꓽ ꓘꓶꓸ ꓟꓽ ꓐꓯ ꓙ ꓕꓱ ꓡꓱ ꓗꓹꓳ꓿ ꓮ ꓡꓲ ꓠꓽ ꓡꓰ ꓫꓵꓽ ꓬꓰ ꓔꓬ ꓫꓵꓽ ꓘꓴ ꓣꓴ ꓞꓳ ꓗꓪ ꓧꓳꓽ ꓢꓴ ꓬꓰ ꓔꓬ ꓡꓳ ꓐꓰ ꓐꓯˍ ꓟ ꓣꓳ ꓕꓱ ꓡꓱ ꓫꓵꓽ ꓬꓲ ꓘꓽ ꓖꓶ ꓐꓯ ꓙꓽ ꓔꓬ ꓟ ꓥꓳ꓿ ꓕꓱ ꓡꓱ ꓫꓵꓽ ꓘꓽ ꓐꓯ ꓙꓽ ꓔꓬ ꓢꓲ ꓙꓲ-ꓢꓴ ꓢꓲ ꓤ ꓐꓴ ꓙꓲ-ꓢꓴ ꓬꓲ ꓘꓴ ꓜꓲ ꓞꓳ ꓔꓯ ꓧꓳꓽ ꓢꓲ ꓠꓲ ꓪꓴ-ꓢ ꓟꓵꓽ ꓗꓪ ꓛꓲ ꓠꓹ ꓟ ꓐꓱ ꓶ ꓠꓬ ꓬꓲ ꓔꓶ ꓙꓱꓽ ꓠꓬ ꓘꓶꓸ ꓬꓰ ꓫꓸ ꓫꓵꓽ ꓥ ꓪ꓿ ꓟꓲ ꓠꓯ ꓔꓯˍ ꓟꓲ ꓕꓲ ꓒꓯꓹ ꓖꓳ ꓔ ꓪꓴ-ꓢ ꓙꓳ ꓗꓪ ꓟꓲ ꓕꓲ ꓒꓯꓹ ꓖꓳ ꓔ ꓢꓲ ꓮꓽ ꓙꓵ ꓠꓬ ꓕꓲ ꓪꓺꓼ ꓙꓰ ꓐꓯˍ ꓟ ꓠꓬ ꓮꓽ ꓠꓱ ꓬꓲ-ꓢꓷ-ꓡꓰ ꓦꓬꓼ ꓠꓬꓲ ꓗꓪ ꓚꓬꓴˍ ꓡꓰ ꓟꓽ ꓙꓳ ꓫꓵꓽ ꓥ꓿ ꓬꓲ ꓪꓽ ꓧꓪ ꓪꓴ-ꓢ ꓠꓬ ꓮ ꓡꓲ ꓐꓯ ꓠꓴ ꓪꓽ ꓠꓬ ꓑ-ꓡꓲ-ꓢꓲ ꓔꓯ ꓟꓲ ꓣꓱꓽ ꓙ ꓬꓲ ꓪꓽ ꓧꓪ ꓔꓯ ꓒꓬꓱꓼ ꓡ ꓟ ꓓ꓿ ꓬꓲ ꓗꓪ ꓤ ꓗꓪ ꓗꓪ ꓕꓲ ꓗꓪ ꓦꓰꓼ ꓔꓬ ꓫꓵꓽ ꓙꓲ ꓚꓱꓹ ꓟꓽ ꓙꓳ꓿ ꓬꓲ-ꓢꓷ-ꓡꓰ ꓔꓯ ꓟꓲ ꓖꓳ ꓡꓱ ꓐꓯˍ ꓥꓳ꓿ ꓮ ꓡꓯ ꓖꓳ ꓟ ꓡꓰ ꓐꓰ ꓠꓬꓲꓸ ꓟꓲ ꓧꓳꓽ ꓢꓴ ꓠꓯꓸꓼ ꓗꓪ ꓕꓱ ꓡꓱ ꓫꓵꓽ ꓣꓳ ꓕꓯ ꓟꓵꓽ ꓗꓪ ꓕꓱ ꓡꓱ ꓬꓰ ꓚꓬ ꓑ ꓙꓽ꓿ ꓮ ꓡꓲ ꓠꓬꓲ ꓕꓱ ꓗꓪ ꓧꓳꓽ ꓢꓴ ꓬꓲ ꓔꓶ ꓙꓱ ꓕꓱ ꓡꓱ ꓥ ꓐꓷˍ ꓠꓬ ꓛꓳꓽ ꓡ ꓟꓽ ꓓ꓿ ꓖꓳ ꓡꓱ ꓠꓬꓲ ꓣꓳ ꓠꓬ ꓕꓱ ꓟ ꓔꓯ ꓧꓪꓸ ꓛꓲꓽ ꓠ ꓗꓹ꓿ ꓣꓳ ꓧꓳꓽ ꓢꓴ ꓬꓰˍ ꓟ ꓠꓬ ꓥꓪ ꓤ ꓠꓱ ꓔꓯ ꓧꓳꓽˍ ꓟ ꓬꓲ ꓔꓶ ꓙꓱꓽ ꓠꓬ ꓡꓰ ꓥ ꓕꓱ ꓟ ꓟꓲ ꓢꓷꓸ ꓠꓽ ꓓ꓿ ꓣꓳ ꓤ ꓠꓱ ꓔꓯ ꓟꓲ ꓕꓱ ꓡꓱ ꓧꓳꓽˍ ꓡ ꓙꓳ ꓢꓲ ꓤ ꓕꓲ ꓦꓲ ꓟ ꓣꓳ ꓤ ꓠꓱ ꓔꓯ ꓔꓶ ꓙꓱꓽ ꓙꓳ ꓙꓳ ꓕꓱ ꓡꓱ ꓬꓲ ꓕꓲ ꓙꓳ ꓙꓳ ꓮꓽ ꓢꓳ ꓥꓪ ꓡꓰ ꓐꓯ ꓗꓷ ꓟ ꓡꓰ ꓐꓰ ꓧꓳꓽˍ ꓕꓯ ꓠꓬ ꓟꓲ ꓛꓬ ꓢꓷꓸ ꓠꓲꓹ ꓕꓲ ꓚꓱꓹ ꓗꓪ ꓬꓰˍ ꓥ ꓖꓶ ꓬꓲ ꓜꓶ ꓦꓬꓼ ꓠꓬꓲ ꓐꓱ ꓶ ꓙꓲˍ ꓥꓳ꓿ ꓐꓳ ꓡꓰ ꓢ ꓗꓪ ꓗꓳ ꓒ ꓠꓲ ꓗꓪ ꓬꓰ ꓬꓰˍ ꓖꓶ ꓙꓲˍ ꓥꓳ꓿ ꓡ ꓕ ꓐ ꓔꓯ ꓣꓱꓽ ꓙˍ ꓖꓶ ꓙꓲˍ ꓥꓳ꓿ ꓪꓴ-ꓢ ꓔꓯ ꓣꓱꓽ ꓙˍ ꓟ ꓪꓴ-ꓢ ꓕꓲ ꓛꓱꓽ ꓚꓲꓹ ꓧꓳꓽ ꓡ ꓖꓶ ꓬꓲ ꓠꓬ ꓗ ꓙꓳ ꓙꓳ ꓬꓲ ꓒꓬꓱꓼ ꓡ ꓥꓳ꓿ ꓟꓽ ꓥ ꓕꓯ ꓠꓲ ꓕꓱ ꓗꓪ ꓣꓳ ꓧꓳꓽˍ ꓟ ꓠꓯꓸꓼ ꓗꓪ ꓟꓸ ꓢꓴ ꓙꓲꓽ ꓢꓴ ꓡꓳꓸ ꓢꓴ ꓕꓱ ꓟ ꓬꓲ ꓔꓶ ꓙꓱꓽ ꓙꓳ ꓙꓳ ꓢꓴ ꓥꓪ ꓠꓴ ꓐꓯ ꓪ ꓡꓰ ꓟꓽ ꓧꓳꓽ ꓔꓯ ꓣꓳ ꓘꓳ ꓞꓹ ꓙꓲˍ ꓟ ꓧꓳꓽ ꓣꓱꓽ ꓢꓴ ꓞꓲꓼ ꓣꓳ ꓢꓴ ꓢꓲ ꓤ ꓐꓴ ꓢꓷꓸ ꓠꓲꓹ ꓙꓳ ꓢꓴ ꓣꓳ ꓐꓲ ꓔ ꓧꓳꓽ ꓟꓲꓽ ꓬꓰ ꓚꓳ ꓒꓯꓹ ꓟ ꓟꓽ ꓟꓬ ꓡꓳ꓿ ꓝꓮꓲ ꓠꓬ ꓣꓳ ꓕꓲ ꓦꓲ ꓘꓳꓽ ꓠꓯꓸꓼ ꓗꓪ ꓣꓳ ꓠꓬ ꓦ ꓡꓱ ꓢꓴ ꓘꓳꓸ ꓘꓳˍ ꓕꓲ ꓟ ꓥ ꓐꓯˍ ꓟꓲ ꓣꓳ ꓔꓶ ꓙꓱꓽ ꓗꓪ ꓬꓲ ꓖ ꓙꓳ ꓙꓳˍ ꓡꓰ ꓣꓳ ꓤ ꓣꓳ ꓠꓱˍ ꓟꓲ ꓟꓽ ꓧꓳꓽ ꓐꓯ ꓠꓬ ꓣꓳ ꓤ ꓣꓳ ꓠꓱˍ ꓟꓲ ꓮ ꓡꓲ ꓥ ꓣꓳ ꓖꓪ ꓬꓲ ꓪꓽ ꓬꓰˍ ꓟ ꓗꓪ ꓠꓲꓹ ꓗꓪ ꓫꓵ ꓫꓵˍ ꓡꓰ ꓕꓲ ꓟ ꓡꓰ ꓬꓰ ꓟꓽ ꓓꓳ ꓡꓳ꓿ ꓬꓲ ꓝꓲꓸ ꓟ ꓗꓴꓷꓼ ꓢꓲ 20 ꓘꓳꓼ ꓗ ꓐꓳ ꓙꓽ ꓬꓰ ꓕꓽ ꓢꓷꓸˍ ꓡꓰ ꓕꓲ ꓧꓪꓹ ꓫꓬꓹ ꓔꓱꓹ ꓗꓹ ꓢꓯꓼ ꓐꓯˍ ꓟ ꓠꓲ ꓣꓳ ꓤ ꓠꓱ ꓔꓯ ꓠꓲ ꓕꓽ ꓐꓯ ꓣꓳ ꓔꓯ ꓢꓲ ꓟꓸ ꓓꓴ ꓟ ꓗꓸ ꓠꓯꓸ ꓢ ꓦ ꓠꓴ ꓟꓷꓽ ꓠꓷꓹ ꓡ ꓛꓱ ꓡꓱ ꓡ ꓡꓰ ꓚꓱꓹ ꓬꓲꓼ ꓡ ꓟꓽ ꓓ꓿ ꓮ ꓡꓲ ꓐꓯ ꓠꓬ ꓢꓲ ꓗꓸ ꓟ ꓕꓱ ꓟ ꓠꓴꓽ ꓠꓴ ꓮꓽ ꓓ ꓕꓯ ꓮ ꓔꓯ ꓢꓲ ꓕꓱ ꓡꓱ ꓖꓳꓼ ꓩꓴ ꓕꓯ ꓢꓲ ꓪꓰ ꓕꓲ ꓑꓳ ꓡꓰ ꓫꓬꓹ ꓠꓹ ꓬꓲ ꓐꓴ ꓕꓲ ꓪꓴꓽ ꓗ ꓡ ꓞꓳ ꓮ ꓡꓲ ꓮ ꓡꓲ ꓘꓴꓻ ꓤ ꓐꓯ ꓕꓯ ꓕꓲ ꓘꓴꓻ ꓡꓰ ꓑꓱꓼ ꓘꓱ ꓕꓲ ꓘꓴꓻ ꓡꓰ ꓑꓱꓼ ꓘꓱ ꓕꓯ ꓣꓳ ꓤ ꓣꓳ ꓠꓱ ꓕꓯ ꓕꓯ ꓮ ꓕꓯ ꓕꓲ ꓗꓪ ꓧꓳꓽ ꓣꓳ ꓚꓱꓹ ꓗꓪ ꓧꓹ ꓟ ꓗꓪ ꓚꓱꓹ ꓣꓳ ꓚꓱꓹ ꓗꓪ ꓠꓴ ꓟꓽ ꓚꓱꓹ ꓡꓳ꓿ ꓣꓳ ꓡꓲ ꓢꓴ ꓠꓬ ꓕꓱ ꓡꓱ ꓬꓰ ꓗꓴꓸ ꓔ ꓟ ꓙꓳˍ ꓥ ꓗ ꓐꓳ ꓟꓴꓽ ꓗꓪ ꓟꓲ ꓬꓲ ꓤ ꓔꓲ ꓟꓶꓽ ꓔꓲ ꓤ ꓗꓷ ꓟꓴ ꓐꓯ ꓠꓬ ꓮ ꓡꓲ ꓠꓲꓹ ꓫꓵˍ ꓠꓬ ꓖꓳ ꓡꓱ ꓪꓴꓸ ꓡꓰ ꓩꓴ ꓗꓷ ꓔ ꓪꓰ ꓒꓴ ꓟ ꓕꓲ ꓦꓬꓼ ꓓꓰꓽˍ ꓕꓯ ꓬꓲ ꓧꓶꓽ ꓑ ꓓꓴ ꓟꓽ ꓙꓳ ꓐꓯ ꓪꓴꓸ ꓡꓰ ꓥꓪꓽ ꓦꓬꓼ ꓚꓰꓽ ꓩꓴ꓿ ꓟꓲ ꓟꓬꓽ ꓗꓪ ꓗꓹ ꓬꓰ ꓠꓲ ꓛꓳꓽ ꓒꓯꓹ ꓡꓰ ꓐꓯ ꓕꓯ ꓒꓴ ꓟ ꓕꓱ ꓡꓰ ꓖꓶ ꓡꓰ ꓐꓯ ꓕꓯ ꓮ ꓡꓲ ꓟ ꓡꓳ ꓟꓸ ꓠꓴ ꓬꓲ ꓐꓶ ꓔꓯꓹ ꓟ ꓕꓲ ꓫꓬꓹ ꓗ ꓔꓳ ꓫꓵꓽ꓿ ꓮ ꓢꓲ ꓬꓲ ꓠꓲ ꓟꓲ ꓠꓯ ꓗꓪ ꓞꓳ ꓐꓳ ꓫꓵꓽ ꓶꓻ ꓠꓲ ꓬꓲ ꓢꓲ ꓬꓲ ꓤ ꓠꓱ ꓠꓲ ꓬꓲ ꓫꓱꓹ ꓟ ꓬꓲ ꓠꓲ ꓢꓯꓹ ꓒꓬꓹ ꓐꓬ ꓡꓰ ꓬꓲ ꓗꓸ ꓠꓯꓸ ꓖꓶ ꓟꓽ ꓘꓳ ꓡ ꓕꓲ ꓠꓬꓲ ꓠꓽ ꓡꓰ ꓗꓷ ꓪ ꓟꓽ ꓜꓯꓼ ꓣꓳ꓿ ꓪꓴꓸ ꓟ ꓠꓬ ꓔ ꓐꓯ ꓕꓯ ꓔꓯ ꓗꓪ ꓧꓳꓽ ꓣꓱꓽ ꓚꓱꓹ ꓗꓪ ꓬꓲ ꓔꓶ ꓙꓱꓽ ꓗꓪ ꓟꓽ ꓥ꓿ ꓧꓳꓽ ꓣꓱꓽ ꓚꓱꓹ ꓬꓲ ꓔꓶ ꓙꓱꓽ ꓥꓳ ꓐꓯ ꓠꓬ ꓣꓳ ꓪꓴ-ꓢ ꓠꓲꓹ ꓡꓶꓽ ꓠꓯꓸꓼ ꓗꓪ ꓟ ꓔꓯ ꓣꓱꓽ ꓔꓯ ꓖꓼ ꓢꓲ ꓧꓳꓽ ꓔꓯ ꓮꓽ ꓘꓶꓸ ꓙꓽ꓿ ꓣꓳ ꓤ ꓠꓱ ꓟ ꓔꓯ ꓬꓲ ꓫꓵꓽ ꓟ ꓔꓯ ꓐꓬ ꓢꓲ ꓬꓲ ꓕꓲ ꓜꓶꓻ ꓗꓪ ꓞꓳ ꓫꓸ ꓗꓷ ꓞꓲ ꓢꓴ ꓠ ꓖꓼ ꓗꓪ ꓢꓴ ꓟꓲꓽ ꓙꓬ ꓗꓪ ꓫꓸ ꓔꓳ ꓫꓸ ꓒꓯꓼ ꓥ ꓤ ꓠꓱ ꓗꓷ ꓞꓲ ꓐꓯ ꓕꓯ ꓖꓳ ꓕꓲ ꓖꓳ ꓕꓲ ꓡꓲꓽ ꓟ ꓣꓱꓽ ꓢꓲ ꓧꓳꓽ ꓠ ꓔ ꓠꓴ ꓪꓴꓸ ꓡꓰ ꓗꓷ ꓣꓱꓽ ꓢꓴ ꓥꓪ ꓐ ꓓꓰꓽ ꓕꓯ ꓥ ꓠꓬ ꓥꓪ ꓞꓲ ꓓꓰꓽ ꓕꓯ ꓥ ꓤ ꓠꓱ ꓕꓲ ꓡ ꓟꓽ ꓥꓳ꓿ ꓮ ꓟꓶ ꓡꓰ ꓮꓽ ꓘꓶꓸ ꓫꓸ ꓔ ꓐꓯ ꓠꓬꓲ ꓞꓲ ꓤ ꓖꓴ ꓞꓲ ꓥꓪ ꓒꓯꓹ ꓤ ꓞꓲ ꓥꓪ ꓐ ꓤ ꓖꓴ ꓩ ꓐꓯ ꓬꓲ ꓜꓲ ꓦꓬꓼ ꓠꓬꓲ ꓔꓯ ꓮꓽ ꓗꓶꓸ ꓮ ꓡꓲ ꓥ ꓮꓽ ꓘꓶꓸ ꓢꓶꓽ ꓢꓲ ꓠꓬꓲ ꓮꓽ ꓘꓶꓸ ꓤ ꓥꓳ ꓢꓲ ꓠꓬꓲ ꓣꓱꓽ ꓢꓲ ꓬꓲ ꓜꓲ ꓦꓬꓼ ꓠꓬꓲ ꓗꓪ ꓙꓲˍ ꓟ ꓜꓲ ꓦꓬꓼ ꓠꓬꓲ ꓗꓪ ꓙꓲ ꓧꓳꓽ ꓔꓬ ꓫꓵ꓿ ꓮ ꓕꓯ ꓣꓳ ꓤ ꓠꓱ ꓔꓯ ꓣꓳ ꓠꓲ ꓗꓪ ꓐꓬ ꓟ ꓠꓯ ꓣꓳ ꓟꓲ ꓠꓯ ꓞꓳ ꓤ ꓠꓲ ꓮ ꓡꓲ ꓥ ꓒꓴ ꓔꓯ ꓙꓳ ꓢꓲ ꓣꓳ ꓬꓲ ꓒꓯꓹ ꓟ ꓔꓯ ꓙꓳ ꓕꓽ ꓮ ꓡꓲ ꓑꓳꓽ ꓚꓰꓽ ꓟ ꓗꓪ ꓛꓳ ꓥ ꓢꓲ ꓟꓲ ꓓꓳꓽ ꓗꓪ ꓟ ꓗꓪ ꓛꓳ ꓥ ꓢꓲ ꓖꓳ ꓗꓷ ꓢꓲ ꓬꓲ ꓤ ꓠꓱ ꓔꓯ ꓬꓲ ꓤ ꓠꓱ ꓔꓯ ꓐꓬ ꓡꓰ ꓟ ꓬꓲ ꓫꓵꓽ ꓗꓪ ꓮ ꓡꓲ ꓥ ꓓꓵꓽ ꓩꓴ ꓟꓽ ꓧ ꓟ ꓕꓲ ꓚꓱꓹ ꓗꓪ ꓓꓵꓽ ꓩꓴ ꓔꓬ ꓟ ꓔꓯ ꓟꓽ ꓢꓷꓸ ꓢꓲ ꓖꓳ ꓡꓱ ꓬꓰ ꓔꓬ ꓢꓲ ꓗꓸ ꓠꓯꓸ ꓠꓬꓲꓽ ꓞꓲ ꓗꓳꓽ ꓡꓳ ꓡ ꓕꓯ ꓟꓸ ꓫꓸ ꓠꓲꓹ ꓟꓽ ꓓꓳ꓿ ꓗꓸ ꓔꓯ ꓥꓳ ꓐꓯ ꓠꓽ ꓣꓳ ꓔꓯ ꓡꓰ ꓠꓬ ꓮ ꓕꓽ ꓟ ꓠꓲꓹ ꓛꓲ ꓡ ꓓꓴ ꓬꓳ꓿ ꓮ ꓕꓯ ꓬꓲ ꓒꓯꓹ ꓟ ꓤ ꓔꓬ ꓟꓳꓼ ꓖꓳ ꓚꓱꓹ ꓟ ꓪꓽ ꓚꓲ ꓡꓳ ꓘꓳꓽ ꓗꓷ ꓬꓳ꓿ ꓕꓲ ꓡꓰ ꓗꓹ ꓕꓱ ꓟ ꓠꓬ ꓧꓳꓽ ꓣꓱꓽ ꓚꓱꓹ ꓗꓪ ꓐꓬ ꓡꓰ ꓢꓲ ꓠꓲ ꓬꓰ ꓟꓽ ꓠ ꓟ ꓮ ꓕꓯ ꓠꓬ ꓕꓲ ꓐꓱ ꓟ ꓔꓯ ꓠꓬ ꓡꓰ ꓬꓲ ꓠꓬ ꓟ ꓕꓯ ꓕꓲ ꓟ ꓜꓽ ꓫꓬꓹ ꓗꓳ ꓡꓳ ꓥ ꓜꓽ ꓪꓴꓽ ꓒꓬꓽ ꓫꓬꓹ ꓗꓳ ꓡꓳ ꓐꓯ ꓛꓳ꓿ ꓔꓳ ꓥꓪ ꓟꓬꓱ ꓜꓽ ꓫꓬꓹ ꓬꓰ ꓪꓴꓽ ꓒꓬꓽ ꓫꓬꓹ ꓬꓰ ꓕꓱ ꓡꓱ ꓟꓽ ꓐꓯ ꓪꓴ꓿ ꓮ ꓒꓯꓹ ꓟ ꓟꓯ ꓫꓬꓹ ꓚ ꓫꓬꓹ ꓚ ꓔꓳ ꓓꓻ ꓡ ꓜꓽ ꓜꓽ ꓡ ꓓꓳ ꓬꓰ ꓗꓹ ꓠꓬꓲ ꓢꓲꓽ ꓒ ꓪ ꓔꓲ ꓔꓯ ꓡꓰ ꓳ' ꓟ ꓟꓲ ꓮꓸ ꓫꓵ ꓗꓷ ꓡꓰ ꓪ ꓣꓳ ꓧꓳꓽ ꓣꓱꓽ ꓚꓱꓹ ꓗꓪ ꓬꓲ ꓜꓶꓻ ꓦꓬꓼ ꓠꓬꓲ ꓐꓱ ꓶ ꓫꓸ ꓔꓳ ꓫꓸ ꓒꓯꓼ ꓟ ꓗꓪ ꓧꓳꓽ ꓣꓱꓽ ꓚꓱꓹ ꓕꓲ ꓟ ꓕꓱ ꓡꓱ ꓬꓰ ꓚꓬ꓿ ꓮ ꓕꓯ ꓮꓸ ꓫꓵ ꓟꓲꓽ ꓗꓪ ꓙꓰ ꓥ ꓟꓲ ꓪꓴꓽ ꓡ ꓟꓽ ꓓ ꓟ ꓗꓹ ꓘꓶꓽ ꓓꓽ ꓟ ꓕꓲ ꓫꓵꓽ ꓮ ꓟꓶ ꓠꓬ ꓕꓽ ꓥ꓿ ꓮ ꓟꓶ ꓕꓱ ꓗꓪ ꓥ ꓢꓲ ꓤ ꓐꓴ ꓦ ꓡꓱ ꓐꓳˍ ꓟ ꓧꓳꓽ ꓐ ꓡ ꓢꓴ ꓒꓬꓱꓼ ꓡ ꓠꓹ ꓟ ꓬꓲ ꓠꓯꓸꓼ ꓗꓪ ꓫꓬꓹ ꓡꓶꓸ ꓫꓬꓹ ꓦꓵ ꓠ ꓗꓹ ꓥ ꓐꓯ ꓫꓵꓽ ꓥ꓿ ꓔꓯ ꓗꓪ ꓕꓽ ꓕꓲ ꓘꓶꓽ ꓟ ꓥ꓿ ꓢꓲ ꓤ ꓐꓴ ꓞꓳ ꓡꓱ ꓐꓴ ꓐꓱ ꓫꓵꓽ ꓥꓳ ꓥ꓿ ꓢꓲ ꓤ ꓐꓴ ꓦ ꓡꓱ ꓐꓳˍ ꓟ ꓧꓳꓽ ꓢꓴ ꓒꓬꓱꓼ ꓡ ꓠꓹ ꓟ ꓬꓲ ꓠꓯꓸꓼ ꓗꓪ ꓫꓬꓹ ꓡꓶꓸ ꓫꓬꓹ ꓦꓵ ꓖꓶ ꓠ ꓗꓹ ꓥ ꓕꓲ ꓐꓯ ꓟ ꓥ꓿ ꓕꓱ ꓗꓪ ꓬꓲ ꓤ ꓕꓲ ꓟ ꓠꓯꓸꓼ ꓗꓪ ꓫꓸ ꓕꓱ ꓠꓲꓹ ꓫꓵˍ ꓥ꓿ ꓧꓳꓽ ꓢꓴ ꓒꓬꓱꓼ ꓡ ꓠꓹ ꓟ ꓠꓬ ꓠꓲꓹ ꓟ ꓔꓯ ꓫꓬꓹ ꓡꓶꓸ ꓫꓬꓹ ꓦꓵ ꓖꓶ ꓠ ꓗꓹ꓿ ꓝꓮꓲ ꓠꓬ ꓪꓴ-ꓢ ꓟꓬꓱꓽ ꓗꓪ ꓶꓼ ꓓꓳ ꓫꓱꓹ ꓓꓳ ꓟꓬꓱꓽ ꓗꓪ ꓧꓳꓽ ꓪꓴꓸ ꓟꓳꓻˍ ꓟ ꓟꓬꓱꓽ ꓬꓲ ꓐ ꓡ ꓠꓹ ꓟ ꓟꓲ ꓟꓽ ꓫꓬꓹ ꓡꓶꓸ ꓟꓽ ꓓ ꓟ ꓙꓳˍ ꓥ꓿ ꓖꓳ ꓡꓱ ꓠꓬꓲ ꓟꓽ ꓫꓬꓹ ꓡꓶꓸ ꓟꓽ ꓫꓬꓹ ꓦꓵ ꓠꓲ ꓟꓽ ꓓ꓿ ꓪꓴꓸ ꓡ ꓠꓲ ꓣꓱꓽ ꓟꓽ ꓠ ꓕꓲ ꓐꓱ ꓫꓵꓽ ꓥ꓿ ꓖꓳ ꓡꓱ ꓠꓬꓲ ꓟꓽ ꓫꓬꓹ ꓡꓶꓸ ꓟꓽ ꓓ ꓟ ꓥ ꓠꓬ ꓞꓳ ꓡꓱ ꓤ ꓖꓳ ꓟ ꓔꓯ ꓗꓪ ꓬꓲ ꓔꓯ ꓠꓬ ꓐꓳ ꓚꓰꓹ ꓣꓳ ꓐ ꓡ ꓠꓹ ꓟ ꓟꓽ ꓫꓬꓹ ꓡꓶꓸ ꓟꓽ ꓓ ꓟ ꓠꓬ ꓮ ꓡꓲ ꓫꓵꓽ ꓥ꓿ ꓕꓲ ꓟ ꓗꓪ ꓬꓲ ꓪꓴꓸ ꓗꓳ ꓤ ꓕꓲ ꓟ ꓐꓯ ꓥ꓿ ꓘꓶꓽ ꓘꓹ ꓟ ꓠꓲꓹ ꓟ ꓑꓳꓽ ꓚꓰꓹ ꓟ ꓠꓲꓹ ꓟ ꓕꓲ ꓕꓲ ꓟ ꓟ ꓔꓯ ꓠꓲꓹ ꓬꓲ ꓔꓯ ꓫꓬꓹ ꓡꓶꓸ ꓫꓬꓹ ꓦꓵ ꓖꓶ ꓠ ꓗꓹ꓿ ꓮ ꓡꓲ ꓐꓯ ꓠꓬ ꓪꓴ-ꓢ ꓟꓬꓱꓽ ꓠꓯꓸꓼ ꓗꓪ ꓠꓲꓹ ꓘꓶꓽ ꓘꓹ ꓠꓲꓹ ꓘꓹ ꓟ ꓙꓳˍ ꓟ ꓠꓲꓹ ꓟ ꓕꓲ ꓟ ꓠꓽ ꓠꓲ ꓪꓴ-ꓢ ꓟꓲꓽ ꓐꓬꓱꓽ ꓘꓶꓽ ꓠꓯꓸꓼ ꓗꓪ ꓬꓰ ꓠꓹ ꓟ ꓔ ꓪꓴꓸ ꓚꓰꓹ ꓧꓪ ꓥ ꓟꓲ ꓬꓲ ꓐꓬꓱꓽ ꓶ ꓕꓲ ꓟ ꓠꓲ ꓬꓰ ꓟꓽ ꓠ ꓣꓱꓽ ꓟꓽ ꓠ꓿ ꓝꓮꓲ ꓠꓬꓲꓽ ꓟ ꓕꓲ ꓟ ꓠꓬ ꓫꓵꓽ ꓥ꓾ ꓟꓲ ꓓꓳꓽ ꓧꓪ ꓟ ꓠꓲꓹ ꓟ ꓥ꓿ ꓕꓲ ꓟ ꓟꓲ ꓣꓱꓽ ꓟꓽ ꓠ꓾ ꓫꓬꓹ ꓡꓶꓸ ꓫꓬꓹ ꓔꓱꓹ ꓖꓶ ꓠ ꓗꓹ꓿ ꓟꓲ ꓓꓳꓽ ꓧꓪ ꓟ ꓗꓷ ꓡꓰ ꓕꓯ ꓠꓬꓲ ꓮꓽ ꓟ ꓥ ꓟꓲ ꓔꓯ ꓔ ꓟꓽ ꓠ꓿ ꓕꓱ ꓡꓱ ꓫꓵꓽ ꓗꓪ ꓐꓰ ꓟꓲ ꓛꓳꓽ ꓒꓯꓹ ꓛꓳꓽ ꓤ ꓟꓲ ꓞꓳ ꓣꓳ ꓓꓴ ꓟꓽ ꓙꓳ꓾ ꓪꓴ-ꓢ ꓠꓲꓹ ꓡꓶꓽ ꓟꓲ ꓜꓯꓻ ꓟꓽ ꓜꓳ꓿ ꓖꓳ ꓡꓱ ꓠꓬꓲ ꓕꓱ ꓟ ꓠꓬ ꓫꓬꓹ ꓡꓶꓸ ꓫꓬꓹ ꓑꓱ ꓖꓶ ꓠ ꓗꓹ ꓪ ꓫꓵꓽ꓿ ꓝꓮꓲ ꓕꓲ ꓟ ꓠꓬ ꓫꓵꓽ ꓙꓳ ꓟꓳꓻˍ ꓟ ꓠꓲꓹ ꓟ꓾ ꓝꓮꓲ ꓠꓬ ꓛꓳꓽ ꓒꓯꓹ ꓠꓬ ꓠꓬꓲ ꓣꓳˍ ꓟ ꓠꓲꓹ ꓟ꓾ ꓛꓳꓽ ꓒꓯꓹ ꓛꓳꓽ ꓤ ꓔꓯ ꓠꓬꓲ ꓟꓽ ꓟꓴ ꓟ ꓠꓬꓲ ꓣꓳˍ ꓟ ꓠꓲꓹ ꓟ꓾ ꓕꓲ ꓟ ꓟꓲ ꓫꓬꓹ ꓡꓶꓸ ꓫꓬꓹ ꓑꓱ ꓠ ꓗꓹ ꓟꓴ ꓠꓲꓹ ꓥ꓿ ꓦ ꓡꓱ ꓐꓳˍ ꓟ ꓧꓳꓽ ꓐ ꓡ ꓢꓴ ꓠꓯꓸꓼ ꓗꓪ ꓫꓬꓹ ꓔꓱꓹ ꓠꓹ ꓟ ꓥ꓿ ꓕꓲ ꓟ ꓔꓯ ꓐꓯ ꓠꓬꓲ ꓫꓵꓽ꓿ ꓝꓮꓲ ꓕꓲ ꓟ ꓠꓬ ꓙ ꓣꓳꓽˍ ꓟ ꓠꓲꓹ ꓟ ꓟꓽ ꓙꓳˍ ꓟ ꓕꓲ ꓟ ꓔꓯ ꓫꓬꓹ ꓡꓶꓸ ꓫꓬꓹ ꓑꓱ ꓖꓶ ꓠ ꓗꓹ꓿ ꓙ ꓣꓳꓽ ꓠꓲꓹ ꓟꓽ ꓙꓳ ꓕꓯ ꓛꓳꓽ ꓒꓯꓹ ꓔꓯ ꓧꓳꓹ ꓡꓯꓽ ꓘꓳ ꓟꓽ ꓠꓺꓳ꓿ ꓕꓲ ꓪꓺꓼ ꓟꓲ ꓟꓲꓽ ꓬꓰ ꓟꓽ ꓠꓺꓳ꓿ ꓝꓲꓸˍ ꓟꓲ ꓬꓲ ꓟꓽ ꓬꓰ ꓡꓳ꓿ ꓝꓮꓲ ꓕꓲ ꓟ ꓚꓲ ꓛꓬ ꓠꓬ ꓙꓲꓽ ꓕꓯ ꓢꓲ ꓢꓷꓸ ꓢꓴ ꓓꓻ ꓢꓴ ꓥꓳ꓿ ꓓꓵꓽ ꓙꓽ ꓕꓱ ꓟ ꓔꓯ ꓟꓲ ꓫꓬꓹ ꓡꓶꓸ ꓫꓬꓹ ꓑꓱ ꓖꓶ ꓠ ꓗꓹ꓿ ꓕꓱ ꓟ ꓠꓬ ꓮꓸ ꓫꓵ ꓪꓴꓸ ꓠꓲ ꓫꓬꓹ ꓡꓶꓸ ꓫꓬꓹ ꓑꓱ ꓠ ꓗꓹ ꓥ꓿ ꓕꓱ ꓟ ꓠꓬ ꓮꓸ ꓫꓵ ꓪꓴꓸ ꓠꓲ ꓟꓽ ꓫꓬꓹ ꓡꓶꓸ ꓟꓽ ꓓ꓿ ꓘꓳꓽ ꓢꓴ ꓒꓬꓱꓼ ꓡ ꓠꓹ ꓟ ꓔꓶ ꓙꓱꓽ ꓠꓯꓸꓼ ꓗꓪ ꓟꓽ ꓫꓬꓹ ꓡꓶꓸ ꓟꓽ ꓓ꓿ ꓕꓱ ꓟ ꓮꓸ ꓫꓵ ꓪꓴꓸ ꓠꓬꓲ ꓥ ꓮ ꓡꓲ ꓗꓪ ꓐꓰ ꓡꓻ ꓣꓳ ꓢꓷꓸˍ ꓟ ꓥꓳ ꓥ꓿ ꓢ-ꓓꓯ ꓗꓪ ꓐꓰ ꓠꓲꓽ ꓪ ꓔꓲ ꓗꓪ ꓐꓰ ꓡꓻ ꓓꓴ ꓟ ꓥ ꓪ꓿ ꓕꓱ ꓟ ꓠꓽ ꓠꓲ ꓕꓱ ꓟ ꓬꓲ ꓫꓱꓹ ꓟ ꓠꓲ ꓐꓯ ꓣꓳ ꓟ ꓬꓲ-ꓢ-ꓬ ꓕꓳ ꓶ 14 ꓕꓱ 12 ꓝꓲꓸ ꓗꓪ ꓐꓰ 15 ꓝꓲꓸ ꓠꓯꓸꓼ ꓗꓪ ꓙꓳˍ ꓥꓳ꓿ ꓕꓱ ꓟ ꓪꓴ-ꓢ ꓝꓲ ꓓꓴ ꓡꓴ-ꓢꓲ-ꓩꓴˍ ꓐꓰ ꓬꓲ ꓔꓯ ꓛꓳ ꓢꓴ ꓢ-ꓓꓯ ꓠꓲꓽ ꓪ ꓔꓲ ꓕꓲ ꓧꓳꓽ ꓗꓪ ꓐꓰ ꓙꓳˍ ꓟ ꓬꓲ ꓫꓱꓹ ꓥꓳ꓿ ꓖꓳ ꓡꓱ ꓠꓬꓲ ꓣꓳ ꓓꓵꓽ ꓙꓽ ꓠꓬꓲ ꓥ ꓧꓳꓽ ꓢꓴ ꓒꓬꓱꓼ ꓡ ꓠꓹ ꓟ ꓔꓯ ꓗꓪ ꓮꓽ ꓢꓳ ꓐꓯ ꓗꓴꓸ ꓙꓰˍ ꓟ ꓡꓰ ꓦ ꓡꓱ ꓐꓳˍ ꓟ ꓧꓳꓽ ꓢꓴ ꓒꓬꓱꓼ ꓡ ꓠꓹ ꓟ ꓦ ꓡꓱ ꓐꓳˍ ꓟ ꓪꓴ-ꓢ ꓟꓲꓽ ꓬꓰ ꓢꓴ ꓒꓬꓱꓼ ꓡ ꓠꓹ ꓟ ꓪꓴ-ꓢ ꓟꓲꓽ ꓗꓪ ꓢꓯꓼ ꓕꓵꓼ ꓢꓴ ꓒꓬꓱꓼ ꓡ ꓠꓹ ꓟ ꓐꓯ ꓔꓯ ꓔꓶ ꓙꓱꓽ ꓕꓱ ꓟ ꓕꓱ ꓡꓱ ꓫꓵꓽ ꓔꓯ ꓟꓽ ꓫꓬꓹ ꓡꓶꓸ ꓡꓶꓸ ꓥ꓾ ꓕꓱ ꓡꓱ ꓫꓵꓽ ꓔꓯ ꓟꓽ ꓫꓬꓹ ꓦꓵ ꓦꓵ ꓖꓶ ꓒ ꓙꓰ ꓝꓲ ꓐꓷˍ ꓥꓳ ꓐꓯ ꓠꓬ ꓮ ꓡꓲ ꓗꓷ ꓬꓰ ꓔꓲ 75 ꓣꓳ ꓝꓲ ꓩꓴ ꓗꓷꓳ ꓐꓯ ꓕꓽ ꓗꓷ ꓠꓯꓸ ꓕꓽ ꓮ ꓡꓲ ꓥ ꓪꓴ-ꓢ ꓟꓸ ꓟꓲ ꓢꓳ ꓓꓳ ꓪꓴ-ꓢ ꓟꓸ ꓟꓲ ꓢꓳ ꓡꓳ ꓐꓯ ꓕꓽ ꓪꓴ-ꓢ ꓟꓲ ꓗꓪ ꓮꓽ ꓝꓲꓸ ꓞꓲꓼ ꓕꓱ ꓗꓪ ꓧꓳꓽ ꓢꓴ ꓒꓬꓱꓼ ꓡ ꓟ ꓠꓽ ꓔꓲ ꓔꓲ ꓤ ꓡꓰ ꓗꓷ ꓡꓰ꓿ ꓮ ꓡ ꓕꓱ ꓡꓱ ꓟꓽ ꓫꓬꓹ ꓦꓵ ꓕꓱ ꓡꓱ ꓫꓵꓽ ꓬꓲ ꓠꓲꓹ ꓟ ꓠꓯꓸꓼ ꓗꓪ ꓙꓳˍ ꓟ ꓕꓱ ꓟ ꓬꓲ ꓫꓵꓽ ꓫꓬꓹ ꓡꓶꓸ ꓖꓶˍ ꓟ ꓫꓬꓹ ꓦꓵ ꓖꓶˍ ꓟ ꓟꓽ ꓙꓳ ꓙꓳ꓿ ꓣꓳ ꓕꓱ ꓗꓪ ꓟꓸ ꓟꓲ ꓢꓴ ꓦꓲ ꓗꓪ ꓐꓯ ꓟꓸ ꓒ ꓐꓴ ꓔꓯ ꓕꓲ ꓡꓯꓼ ꓙꓱ ꓩꓴ ꓡ ꓕꓯ ꓣꓳ ꓤ ꓠꓱ ꓟ ꓣꓳˍ ꓟꓲ ꓟ ꓬꓲ ꓠꓯꓸꓼ ꓗꓪ ꓠꓽ ꓕꓱ ꓡꓱ ꓫꓵꓽ ꓟ ꓠꓽ ꓒ ꓐꓰ ꓗꓽ ꓢꓳꓽ ꓖꓴ ꓡꓴ ꓖꓴ ꓗꓹ ꓕꓴ ꓖꓴ ꓡꓴ ꓖꓴ ꓡ ꓢꓲ ꓡ ꓕꓯ ꓔꓯ ꓗꓪ ꓠꓽ ꓮ ꓠꓬꓲ ꓟꓸ ꓡꓰ ꓮ ꓗꓪ ꓖꓬ ꓡꓰ ꓟꓽ ꓢꓲ ꓗꓹ ꓕꓴ ꓠꓬꓲ ꓦꓵꓽ ꓔ ꓪ ꓗꓽ ꓢꓳꓽ ꓠꓬꓲ ꓦꓵꓽ ꓔ ꓪ ꓡ ꓙꓰ ꓪꓴꓽ ꓡ ꓦꓬꓼ ꓗꓪ ꓟꓽ ꓫꓬꓹ ꓦꓵꓽ ꓔ ꓟ ꓑꓶꓸ ꓓꓴ ꓕ ꓟꓸ ꓖꓶ ꓔ ꓗꓲꓸ ꓦꓬꓼ ꓮꓸ ꓫꓵ ꓪꓴꓸ ꓠꓬ ꓠꓴ ꓗꓪ ꓚꓰ ꓗꓪ ꓕꓯ ꓡꓰ ꓣꓳ ꓦꓲ ꓗꓪ ꓔꓬ ꓕꓯ ꓣꓳ ꓘꓴ ꓣꓴ ꓢꓴ ꓔꓬ ꓕꓯ ꓡꓰ ꓕꓱ ꓟ ꓟꓽ ꓫꓬꓹ ꓡꓶꓸ ꓶ ꓢꓲ ꓠꓬ ꓟꓶ ꓥ ꓢꓲ ꓫꓬꓹ ꓡꓶꓸ ꓬꓲ ꓝꓲ ꓐꓯ ꓕꓯ ꓮꓸ ꓗꓷ ꓫꓬ ꓟ ꓡꓰ ꓮꓽ ꓘꓶꓸ ꓓꓵꓽ ꓦꓲ ꓙꓽ ꓡꓰ ꓟꓽ ꓙꓽ ꓜꓲꓼ ꓡ ꓟꓸ ꓟꓲ ꓡꓰ ꓝꓮꓲ ꓠꓬ ꓔꓱꓹˍ ꓟ ꓕꓱ ꓡꓱ ꓫꓵꓽ ꓘꓶꓽ ꓘꓹ ꓠꓲꓹ ꓘꓹ ꓙꓳˍ ꓟ ꓟꓲ ꓓꓳꓽ ꓧꓪˍ ꓟ ꓟꓳꓻ ꓠꓲꓹ ꓙꓳˍ ꓟ ꓙ ꓣꓳꓽ ꓠꓲꓹ ꓟꓽ ꓙꓳˍ ꓟ ꓚꓲ ꓛꓬ ꓠꓬ ꓙꓲ ꓕꓯ ꓢꓲ ꓓꓻ ꓒ ꓗꓴꓸ ꓒ ꓡꓰ ꓢꓯꓼ ꓟ ꓑꓳꓽ ꓚꓰꓼ ꓟ ꓕꓱ ꓟ ꓠꓬ ꓬꓲ ꓠꓯꓸꓼ ꓗꓪ ꓬꓯꓼ ꓡꓰ ꓢꓪꓽ ꓡꓰ ꓠꓹ ꓟ ꓮꓽ ꓗꓷ ꓫꓸ ꓖꓳ ꓡꓱ ꓠꓬꓲ ꓘꓴ ꓜꓲ ꓞꓳ ꓗꓪ ꓔꓬ ꓕꓯ ꓡꓰ ꓣꓳ ꓦꓲ ꓘꓳꓼ ꓗꓪ ꓔꓬ ꓕꓯ ꓡꓰ ꓕꓱ ꓟ ꓔꓯ ꓠꓬ ꓫꓬꓹ ꓡꓶꓸ ꓫꓬꓹ ꓑꓱ ꓕꓱ ꓡꓱ ꓔꓯ ꓢꓷꓸ ꓡꓰ ꓮ ꓡꓲ ꓥ꓿ ꓔꓶ ꓙꓱꓽ ꓙꓳˍ ꓟ ꓦ ꓡꓱ ꓐꓳˍ ꓟ ꓧꓳꓽ ꓪꓴꓻ ꓟꓳˍ ꓟ ꓔꓶ ꓙꓱꓽ ꓗꓪ ꓫꓬꓻ ꓫꓬꓻ ꓡꓰ ꓢꓳ ꓣꓴ ꓐ ꓡ ꓟ ꓚꓴ ꓡ ꓤ꓿ ꓮꓽ ꓠꓱ ꓪꓴ-ꓢ ꓟꓲꓽ ꓗꓪ ꓪꓴ-ꓢ ꓡꓰ ꓬꓲ ꓔꓯ ꓖꓶ ꓔ ꓟ ꓟꓲꓽ ꓐꓬꓱꓼ ꓘꓶꓽ ꓗꓪ ꓡꓴ-ꓢꓲ-ꓩ ꓠꓬ ꓕꓱ ꓟ ꓠꓬ ꓬꓲ ꓠꓯꓸꓼ ꓗꓪ ꓐꓰ ꓡꓶꓸ ꓩꓴ ꓟꓽ ꓐ ꓡ ꓣꓴ ꓩꓴ ꓟꓽ ꓐ ꓡ ꓗꓷ ꓡꓰ ꓕꓯ ꓟ-ꓕꓲ-ꓕꓳ 25 ꓕꓱ 41 ꓝꓲꓸ ꓗꓪ ꓠꓬ ꓫꓸ ꓙꓵˍ ꓟ ꓔꓳꓸ ꓟꓵꓽ ꓠꓴ ꓐꓱ ꓶ ꓗꓷ ꓡꓰꓳ ꓐꓯˍ ꓟ ꓖꓳ ꓕꓲ ꓟ ꓟ ꓠꓬ ꓬꓲ ꓐꓱ ꓶ ꓗꓷ ꓡꓰˍ ꓟ ꓥꓳ꓿ ꓡꓶꓸ ꓟꓽ ꓓ ꓟ ꓑ ꓡꓶꓸ ꓟꓽ ꓓ ꓟ ꓮ ꓡꓲ ꓟꓯꓸ ꓠꓬ ꓡꓱꓸ ꓩꓴ ꓟꓽ ꓓ ꓟ ꓗꓷ ꓡꓰˍ ꓕꓯ ꓕꓱ ꓟ ꓑꓶꓸ ꓓꓴ ꓕꓱ ꓟ ꓔꓯ ꓠꓬ ꓮꓽ ꓘꓶꓸ ꓙꓲ ꓣꓳ ꓓꓴ ꓙꓳˍ ꓟ ꓣꓳ ꓠꓯꓸꓼ ꓗꓪ ꓟꓯꓻ ꓞꓹ ꓟ ꓕꓲ ꓫꓵꓽ ꓥ ꓡꓳ꓿ ꓖꓳ ꓡꓱ ꓥ ꓕꓯ ꓕꓱ ꓟ ꓠꓬ ꓮ ꓡꓲ ꓫꓵꓽ ꓑ ꓗꓷ ꓠ ꓗꓹ ꓥ꓿ ꓒꓲ-ꓡꓲ-ꓒꓲ ꓕꓳ ꓶ 2 ꓕꓱ 5 ꓝꓲꓸ ꓗꓪ ꓟꓲ 8 ꓝꓲꓸ ꓗꓪ ꓙꓳˍ ꓟ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓬ ꓠꓴ ꓪꓽ ꓠꓯꓸꓼ ꓗꓪˍ ꓟꓲ ꓓꓯꓹ ꓞꓲ ꓬꓲ ꓠꓬ ꓪꓴ-ꓢ ꓒꓬꓱꓽ ꓙꓳ ꓞꓹ ꓟꓲ ꓪꓴ-ꓢ ꓟꓲ ꓔꓱꓹ ꓪꓴꓸ ꓥ ꓟ ꓟꓲ ꓓꓳꓽ ꓔꓯ ꓩꓴ ꓗꓷ ꓟꓽ ꓬꓯꓼ ꓐꓰ ꓟꓽ ꓓꓵꓽ ꓙꓽ ꓙ ꓚꓲ ꓛꓬ ꓔꓯ ꓧꓳꓸ ꓩꓴ ꓗꓷ ꓢꓲ ꓚꓳ ꓑꓸ ꓒꓬꓱꓽ ꓣꓴ ꓢꓲ ꓠꓬꓲ ꓞꓳ ꓤ ꓒꓬꓱꓽ ꓶꓻ ꓡꓰꓳ꓿ ꓬꓲ ꓠꓬ ꓞꓳ ꓤ ꓒꓬꓱꓽ ꓙꓳ ꓞꓹ ꓢꓲ ꓬꓲ ꓚꓲ ꓛꓬ ꓔꓯ ꓱꓻ ꓡꓰ ꓝꓲ ꓢꓲ ꓠꓬꓲ ꓡꓯꓼ ꓐꓳ ꓔꓶꓸ ꓓꓴ ꓗꓪ ꓫꓵꓻ ꓗꓪ ꓛꓲ ꓒꓵꓽ ꓛꓳ ꓗꓷꓳ꓿ ꓖꓳ ꓡꓱ ꓠꓬꓲ ꓕꓯꓽ ꓢꓲ ꓗꓪ ꓖꓳ ꓗꓷ ꓛꓲ ꓥꓶˍ ꓟ ꓠꓲꓹ ꓟ ꓕꓱ ꓟ ꓙꓲ ꓔꓯ ꓣꓴ ꓩꓴ ꓗꓷ ꓕꓯ ꓦ ꓡꓱ ꓐꓳˍ ꓟ ꓧꓳꓽ ꓢꓴ ꓒꓬꓱꓼ ꓡ ꓠꓹ ꓟ ꓠꓯꓼ ꓠꓲ ꓙꓲ-ꓢꓴ ꓠꓯꓸꓼ ꓗꓪ ꓙꓳˍ ꓟ ꓕꓱ ꓟ ꓫꓬꓹ ꓡꓶꓸ ꓫꓬꓹ ꓗꓷ ꓠ ꓗꓹ ꓥ꓿ ꓕꓱ ꓡꓱ ꓫꓵꓽ ꓗꓪ ꓫꓬꓹ ꓡꓶꓸ ꓫꓬꓹ ꓔꓱꓹ ꓫꓬꓹ ꓦꓵ ꓢꓲ ꓠꓬꓲ ꓕꓱ ꓟ ꓒꓬꓱꓼ ꓡ ꓝꓲ ꓠ ꓗꓹ꓿ ꓬꓲ ꓪꓴꓸ ꓕꓲ ꓟ ꓠꓬ ꓮꓸ ꓫꓵ ꓥ꓾ ꓬꓲ ꓠꓯꓸꓼ ꓗꓪ ꓙ ꓣꓳˍ ꓟ ꓠꓲꓹ ꓟ ꓦꓵ ꓪꓴꓽ ꓡ ꓠ ꓗꓹ꓿ ꓙ ꓣꓳˍ ꓟ ꓠꓲꓹ ꓟ ꓕꓱ ꓟ ꓫꓬꓹ ꓦꓵ ꓠ ꓗꓹ꓿ ꓮ ꓡꓲ ꓗꓪ ꓐꓰ ꓥ꓾ ꓪꓴ-ꓢ ꓤ ꓔꓲ ꓬꓰ-ꓢꓴ ꓡꓰ ꓕꓯꓽ ꓢꓲ ꓗꓪ ꓟ ꓖꓳ ꓗꓷ ꓛꓲ ꓣꓱꓽ ꓟꓽ ꓠ ꓟ ꓔꓯ ꓬꓲ ꓚꓲ ꓛꓬ ꓡꓰ ꓟꓲ ꓠꓯ ꓗꓪ ꓡ ꓢꓲ ꓣꓱꓽ ꓔꓯ ꓣꓱꓽ ꓠ ꓟ ꓠꓲꓹ ꓟ ꓣꓱꓽ ꓠ ꓟ ꓬꓲ ꓫꓱꓹ ꓙ ꓣꓳˍ ꓟ ꓠꓲꓹ ꓟ ꓙ ꓣꓳˍ ꓟ ꓬꓲ ꓫꓱꓹ ꓣꓱꓽ ꓔꓯ ꓖꓶ ꓡ꓿ ꓖꓳ ꓡꓱ ꓠꓬꓲ ꓘꓴ ꓜꓲ ꓞꓳ ꓠꓯꓸꓼ ꓗꓪ ꓣꓳ ꓧꓳꓹ ꓟꓳ ꓢꓴ ꓕꓲ ꓣꓳ ꓟꓲꓽ ꓐꓬꓱꓽ ꓘꓶꓽ ꓗꓪ ꓓꓯ ꓙꓰ ꓠꓹ ꓟ ꓔꓶ ꓙꓰ ꓗꓪ ꓢꓳ ꓣꓴ ꓠꓹ ꓟ ꓬꓲ ꓝꓲꓸ ꓛꓲ ꓡ ꓕꓯ ꓣꓳ ꓠꓬ ꓙ ꓣꓳˍ ꓟ ꓠꓲꓹ ꓟ ꓫꓬꓹ ꓦꓵ ꓠ ꓗꓹ ꓝꓮꓲ ꓠꓬꓲ ꓟ ꓠꓬ ꓫꓵꓽ ꓥ꓿ ꓠ ꓡꓳꓸ ꓒꓵꓽ ꓛꓳˍ ꓟ ꓠꓲꓹ ꓟ꓾ ꓒꓵꓽ ꓛꓳ ꓗꓴˍ ꓟ ꓠꓲꓹ ꓟ ꓥ꓿ ꓠ ꓡꓳꓸ ꓒꓵꓽ ꓛꓳˍ ꓟ ꓠꓬ ꓝꓲꓸ ꓘꓶꓽ ꓖꓶ ꓢꓴ ꓔꓯˍ ꓟꓲ ꓢꓳ ꓒꓵꓽˍ ꓟ ꓗꓪ ꓐꓰ ꓒꓵꓽ ꓛꓳ ꓠ ꓡꓳꓸˍ ꓟ ꓠꓲꓹ ꓟ ꓗꓪ ꓪꓴꓽ ꓡ꓿ ꓝꓮꓲ ꓕꓲ ꓟ ꓠꓬ ꓢ ꓟ ꓕꓲ ꓟ ꓠꓯꓸꓼ ꓗꓪ ꓐꓯ ꓕꓯ ꓠꓬ ꓢꓲ ꓒꓽ ꓬꓰ-ꓢꓴ ꓠꓬ ꓐꓹ ꓐ ꓠꓲꓹ ꓡꓶꓽ ꓠꓬ ꓫꓵꓻ ꓗꓪ ꓛꓲ ꓒꓵꓽ ꓛꓳˍ ꓟ ꓠꓲꓹ ꓟ ꓙꓳˍ ꓟ꓿ ꓖꓳ ꓡꓱ ꓠꓬꓲ ꓣꓳ ꓙꓲ ꓔꓬ ꓟ ꓣꓳ ꓢꓲ ꓒꓽ ꓔꓯ ꓣꓳ ꓕꓲ ꓤꓶꓻ ꓡꓱꓸꓼ ꓣꓳ ꓫꓵꓻ ꓗꓪ ꓛꓲ ꓣꓳ ꓢꓯꓼ ꓟꓬ ꓖꓶ ꓗꓷ ꓗꓪ ꓛꓲ ꓠ ꓡꓳꓸ ꓗꓴˍ ꓟ ꓠꓲꓹ ꓟ ꓫꓬꓹ ꓦꓵ ꓠ ꓗꓹ ꓟ꓿ ꓝꓮꓲ ꓡꓲ ꓟ ꓕꓲ ꓟ ꓠꓬ ꓙꓬ ꓣꓳ ꓢꓲ ꓣꓱꓽ ꓙˍ ꓟ ꓠꓲꓹ ꓟ ꓪꓴꓽ ꓟꓳꓻ ꓡ ꓠ ꓗꓹ ꓟ꓿ ꓬꓳ-ꓦ ꓕꓳ ꓶ 13 ꓕꓱ 3 ꓝꓲ 5 ꓝꓲ ꓪꓴ-ꓢ ꓤ ꓔꓲ ꓬꓰ-ꓢꓴ ꓟꓲ ꓠꓯ ꓗꓪ ꓡ ꓬꓲ ꓚꓳ ꓒꓯꓹ ꓐꓴ ꓔꓯ ꓣꓱꓽ ꓙ꓿ ꓢꓲ ꓒꓽ ꓬꓰ-ꓢꓴ ꓬꓲ ꓚꓳ ꓒꓯꓹ ꓐꓴ ꓔꓯ ꓣꓱꓽ ꓙ ꓟ ꓠꓬ ꓥꓪ ꓠꓬ ꓠꓴ ꓪꓽ ꓔꓯ ꓔꓯ ꓢꓳ ꓓꓴ ꓗꓷ ꓕꓲ ꓬꓰ ꓡꓳ꓿ ꓢꓳ ꓣꓴ ꓠꓹ ꓟ ꓥ ꓡꓳ ꓕꓱ ꓡꓱ ꓐꓯ ꓡꓳ꓿ ꓖꓳ ꓡꓱ ꓠꓬꓲ ꓦ ꓡꓱ ꓐꓳˍ ꓟ ꓧꓳꓽ ꓢꓴ ꓒꓬꓱꓼ ꓡ ꓠꓹ ꓟ ꓫꓬꓹ ꓦꓵ ꓠꓹ ꓟ ꓣꓳ ꓔꓯ ꓕꓱ ꓗꓪ ꓕꓱ ꓡꓱ ꓟꓳꓸ ꓖꓶ ꓔ꓿ ꓣꓱꓽ ꓟꓽ ꓠ ꓟ ꓔꓯ ꓠꓯ ꓣꓳ ꓩꓴ ꓢꓲ ꓣꓱꓽ ꓟꓽ ꓠ ꓟ ꓔꓯ ꓟꓽ ꓙꓳ ꓐꓰ ꓗꓷ ꓡꓰ ꓕꓯ ꓕꓱ ꓡꓱ ꓣꓱꓽ ꓠ ꓟ ꓕꓱ ꓟ ꓔꓯ ꓣꓳ ꓠꓯꓸꓼ ꓗꓪ ꓫꓬꓹ ꓦꓵ ꓢꓲ ꓪꓴꓽ ꓡ ꓠꓹ ꓟ ꓕꓱ ꓡꓱ ꓬꓰˍ ꓟ ꓗꓪ ꓐꓰ ꓮꓽ ꓘꓶꓸ ꓣꓱꓽ ꓠ ꓟ ꓒꓬꓱꓼ ꓡ ꓠꓹ ꓥ꓿ ꓖꓳ ꓡꓱ ꓠꓬꓲ ꓣꓳ ꓧꓳꓽ ꓢꓴ ꓒꓬꓱꓼ ꓡ ꓠꓹ ꓟ ꓬꓲ ꓔꓶ ꓙꓱꓽ ꓗꓪ ꓕꓱ ꓡꓱ ꓡꓯꓼ ꓫꓵ ꓟꓸ ꓔꓱꓹ ꓦ ꓕꓱ ꓡꓱ ꓫꓵꓽ ꓠꓯꓸꓼ ꓗꓪ ꓐꓰ ꓬꓲ ꓔꓯ ꓫꓬꓹ ꓦꓵ ꓦ ꓕꓱ ꓡꓱ ꓫꓵꓽ ꓗꓪ ꓐꓰ ꓬꓲ ꓔꓯ ꓤ ꓠꓱ ꓕꓯ ꓡꓰ ꓕꓱ ꓡꓱ ꓐꓰ ꓪꓴꓽ ꓡ ꓟ ꓕꓱ ꓡꓱ ꓫꓵꓽ ꓕꓲ ꓣꓳ ꓪꓴ-ꓢ ꓐꓯ ꓘꓶ ꓢꓳ ꓠꓹ ꓟ ꓡ ꓟꓯ ꓥ ꓟꓲ ꓬꓲ ꓔꓶ ꓙꓱꓽ ꓗꓪ ꓙꓰ ꓐ ꓡꓳ꓿ ꓮꓸ ꓫꓵ ꓪꓴꓸ ꓠꓬꓲ ꓬꓲ ꓔꓶ ꓙꓱꓽ ꓗꓪ ꓙꓰ ꓐ ꓡ ꓥ꓿ ꓬꓲ ꓔꓯ ꓠꓬ ꓤ ꓠꓱ ꓕꓯ ꓡꓰ ꓘꓳꓽ ꓟ ꓔ ꓝꓮꓲ ꓠꓬ ꓫꓬꓹ ꓦꓵ ꓖꓶ ꓔ ꓟ ꓑꓶꓸ ꓓꓴ ꓖꓳ ꓗꓪ ꓛꓲ ꓕꓯ ꓟꓸ ꓟꓲ ꓢꓴˍ ꓟꓲ ꓙ ꓣꓳˍ ꓟ ꓠꓲꓹ ꓟ ꓗꓪ ꓐꓰ ꓢꓳ ꓣꓳ ꓐ꓿ ꓙ ꓣꓳ ꓠꓲꓹ ꓙꓳˍ ꓟ ꓡ ꓞꓳ ꓕꓲ ꓣꓳ ꓠꓲꓹ ꓠꓲ ꓬꓲ ꓚꓳ ꓒꓯꓹ ꓛꓳ ꓤ ꓟꓸ ꓐꓯˍ ꓟꓲ ꓘꓳ ꓡꓯ ꓘꓳ ꓐ ꓡ ꓙ ꓣꓳˍ ꓟ ꓠꓲꓹ ꓟ ꓕꓲ ꓪꓽ ꓙꓳ ꓕꓯ ꓟꓸ ꓒ ꓝꓲ ꓘꓶꓽ ꓔꓯˍ ꓟꓲ ꓠ ꓡꓳꓸ ꓒꓵꓽ ꓚꓳ ꓗꓳꓸ ꓝꓮꓲ ꓠꓬ ꓠ ꓡꓳꓸ ꓒꓵꓽ ꓛꓳˍ ꓟ ꓠꓲꓹ ꓟ ꓗꓪ ꓐꓰ ꓫꓬꓹ ꓣꓱ ꓠꓬꓹ ꓕꓯ ꓟꓸ ꓒ ꓮꓸ ꓫꓵ ꓕꓲ ꓟ ꓝꓲ ꓥ ꓟꓲ ꓠꓲꓹ ꓟ ꓪꓴꓸ ꓓꓵ ꓗꓪ ꓗꓷ ꓗꓳꓸ꓿ ꓕꓳ ꓶ ꓐꓯˍ ꓥ ꓟꓲ ꓠꓲꓹ ꓟ ꓪꓴꓸ ꓓꓵ ꓗꓷ ꓗꓳꓸ꓿ ꓕꓳ ꓶ ꓢꓯꓼ ꓕꓵꓼ ꓐꓯˍ ꓥ ꓟꓲ ꓬꓲ ꓠꓲꓹ ꓟ ꓗꓪ ꓕꓶꓻ ꓕꓶꓻ ꓡꓰ ꓐꓯ ꓘꓶꓽ ꓖꓳ ꓟ ꓠꓯꓸ ꓬꓴ-ꓔ ꓢꓲ ꓢꓯꓼ ꓕꓵꓼ ꓗꓳ ꓔꓶꓸ ꓙꓰ ꓗꓪ ꓔꓶꓸ ꓔꓶꓸ ꓡꓰ ꓙꓰ ꓐ ꓡ꓿ ꓝꓮꓲ ꓠꓬ ꓫꓵꓽ ꓥ ꓒꓵꓽˍ ꓟ ꓠ ꓡꓳꓸˍ ꓟ ꓠꓲꓹ ꓟ ꓟꓽ ꓡꓶꓸ ꓑ ꓙꓰ꓿ ꓢꓲ ꓒꓽ ꓬꓰ-ꓢꓴ ꓠꓬ ꓐꓹ ꓐ ꓠꓲꓹ ꓡꓶꓽ ꓔꓯ ꓛꓳ ꓢꓲ ꓒꓵꓽ ꓛꓳ ꓠ ꓡꓳꓸˍ ꓟ ꓠꓬ ꓟꓽ ꓡꓶꓸ ꓑ ꓙꓰ꓿ ꓧꓹ ꓧꓹ ꓡꓰ ꓫꓬꓹ ꓦꓵ ꓔ ꓟ ꓤ ꓠꓱ ꓕꓲ ꓣꓳ ꓢꓳ ꓡꓯꓸ ꓕꓲ ꓣꓳ ꓪꓴ-ꓢ ꓐꓯ ꓘꓶꓽ ꓢꓴˍ ꓕꓯ ꓣꓳ ꓟꓸ ꓔ ꓟ ꓔꓶ ꓙꓱꓽ ꓔꓯ ꓕꓶꓻ ꓕꓶꓻ ꓬꓰ ꓢꓲ ꓬꓲ ꓢꓳ ꓡ ꓟ ꓟꓲꓽ ꓐꓬꓱꓼ ꓗꓷ ꓖꓳ ꓟ ꓠꓯ ꓢꓳ ꓓꓳ ꓡꓰ ꓗꓸ ꓠꓯꓸ ꓠꓬ ꓙꓰ ꓐ ꓡ꓿ ꓝꓮꓲ ꓠꓬ ꓙ ꓣꓳˍ ꓟ ꓗꓪ ꓐꓰ ꓮ ꓡꓲ ꓫꓵꓽ ꓠꓯꓸꓼ ꓗꓪˍ ꓟꓲ ꓛꓳꓽ ꓒꓯꓹ ꓟꓳꓻ ꓒꓵꓽˍ ꓟ ꓠꓬꓲ ꓒꓵꓽˍ ꓟ ꓒꓬꓱꓼ ꓡ ꓓꓻ꓿ ꓮ ꓡꓲ ꓟꓲ ꓠꓬ ꓙ ꓣꓳˍ ꓟ ꓠꓬ ꓢꓴ ꓔꓯ ꓣꓱꓽ ꓙˍ ꓟ ꓕꓲ ꓠꓽ ꓥꓳ ꓐꓯ ꓠꓬ ꓣꓳ ꓠꓬ ꓘꓴ ꓜꓲ ꓞꓳ ꓖꓳ ꓕꓲ ꓟ ꓔꓯ ꓙꓰ ꓡꓯ ꓐꓯ ꓢꓲ ꓧꓳꓽ ꓬꓰ ꓥ ꓟꓲ ꓧꓹ ꓧꓹ ꓡꓰ ꓤ ꓠꓱ ꓕꓯ ꓡꓰ ꓟꓸ ꓪꓴꓽ ꓔ ꓫꓬꓹ ꓣꓱ ꓔ ꓢꓲ ꓠꓲ ꓘꓳ ꓪꓴꓸ ꓟꓳ ꓢꓴ ꓟꓲꓽ ꓐꓬꓱꓼ ꓗꓷ ꓗꓪ ꓢꓳ ꓠꓹ ꓟ ꓔꓶ ꓙꓱꓽ ꓗꓪ ꓡ ꓢꓲ ꓠꓲ ꓘꓴ ꓜꓲ ꓞꓳ ꓗꓪ ꓧꓳꓽ ꓬꓰ ꓥ ꓟꓲ ꓫꓸ ꓔꓳ ꓓꓴ ꓟꓽ ꓙꓳ ꓐꓯ ꓟꓽ ꓛꓳ꓿ ꓡꓴ ꓗꓶꓸ ꓞꓲꓽ ꓓꓴ ꓟꓳꓻ ꓠꓬ ꓮꓽ ꓢꓳꓸ ꓡꓰ ꓬꓰ ꓢꓲ ꓥꓪ ꓗꓷ ꓕꓲ ꓔꓲ ꓡ ꓞꓲꓽ ꓠꓲ ꓗꓳ ꓐꓪ ꓔꓯ ꓙꓰ ꓐꓯ ꓗꓴꓸ ꓫꓵꓽ ꓟꓽ ꓫꓬꓹ ꓣꓱ ꓔ ꓠꓽ ꓕꓽ ꓐꓯ ꓪꓴꓸ ꓖꓳ ꓡꓳ ꓟ ꓕꓲ ꓟꓽ ꓟ ꓓꓯꓽ ꓢ ꓠꓬꓲ ꓢꓶ ꓕ ꓗꓷ ꓢꓲ ꓬꓲ ꓔ ꓔꓬ ꓟ ꓡꓳ꓿ ꓮꓸ ꓫꓵ ꓪꓴꓸ ꓠꓬꓲ ꓥ ꓵˍ ꓟ ꓣꓱꓽ ꓙ ꓠꓲꓹ ꓬꓲ ꓟꓽ ꓢꓳ ꓔ꓿ ꓤ ꓠꓱ ꓕꓯ ꓡꓰ ꓟꓽ ꓢꓳ ꓔ꓿ ꓬꓲ ꓗꓳꓸ ꓮꓽ ꓢꓳ ꓥꓪ ꓐꓯˍ ꓟ ꓡꓰ ꓐꓰ ꓮꓸ ꓟꓬꓹ ꓔꓴ ꓡ ꓓꓳ꓾ ꓥꓪ ꓤ ꓔꓴ ꓡ ꓓꓳ꓾ ꓤ ꓤ ꓡ ꓓꓳ ꓐꓯˍ ꓟ ꓠꓻ ꓦꓴꓽ ꓚꓳ ꓠꓬꓲ ꓬꓲ ꓢꓯꓼ ꓐꓵ ꓢꓲ ꓔꓶꓹ ꓓꓳ ꓡ ꓟ ꓡ ꓞꓳ ꓠꓬ ꓟꓽ ꓫꓬꓹ ꓦꓵ ꓔ ꓕꓯ ꓮꓸ ꓫꓵ ꓗꓪ ꓙꓰˍ ꓟꓲ ꓫꓸ ꓔꓳ ꓓꓳ ꓡꓰ ꓔꓶ ꓙꓱꓽ ꓗꓪ ꓗꓷ ꓬꓲ ꓦꓬꓼ꓿ ꓕꓱ ꓟ ꓑꓶꓸ ꓓꓴ ꓠꓬꓲ ꓟꓲꓸ ꓟꓲ ꓣꓳꓽ ꓠꓬ ꓕꓱ ꓗꓪ ꓦ ꓡꓱ ꓐꓳˍ ꓟ ꓧꓳꓽ ꓢꓴ ꓒꓬꓱꓼ ꓡ ꓠꓹ ꓟ ꓬꓲ ꓠꓯꓸꓼ ꓗꓪ ꓫꓬꓹ ꓦꓵ ꓟ ꓟꓽ ꓙꓳ ꓙꓳ ꓥꓳ ꓐꓯ ꓠꓬ ꓮꓸ ꓫꓵ ꓕꓲ ꓟ ꓗꓪ ꓙꓰ ꓝꓲ ꓥ ꓟꓲ ꓮꓸ ꓫꓵ ꓕꓲ ꓗ ꓗꓪ ꓙꓰ ꓢꓴ ꓥ ꓟꓲ ꓮꓽ ꓗꓶꓸ ꓬꓰ ꓦꓬ꓿ ꓮꓸ ꓠꓬꓲ ꓗꓴꓸ ꓕꓲ ꓡꓰ ꓥꓳ꓿ ꓡꓲ ꓛꓲ ꓟꓬ ꓞꓰꓹ ꓗꓴꓸ ꓕꓲ ꓟ ꓕꓲ ꓡꓰ ꓮꓽ ꓗꓶꓸ ꓬꓰ ꓦꓬ꓿ ꓖꓳ ꓡꓱ ꓠꓬꓲ ꓣꓳ ꓘꓴ ꓜꓲ ꓞꓳ ꓢꓲ ꓜꓲꓼ ꓐꓴ ꓟꓸ ꓢꓴ ꓙꓱꓽ ꓢꓴ ꓡꓳꓹ ꓢꓴ ꓐꓴ ꓮꓽ ꓟ ꓥ ꓟꓲ ꓧꓳꓽ ꓢꓴ ꓬꓲ ꓔꓶ ꓙꓱꓽ ꓗꓪ ꓙꓰ ꓠ ꓗꓹ ꓟ ꓣꓳ ꓟꓲ ꓙꓬ ꓢꓲ ꓐꓲ ꓶ ꓟꓳꓻ ꓔ ꓟ ꓔꓶ ꓙꓱꓽ ꓙꓳˍ ꓐꓷˍ ꓠꓬ ꓣꓳ ꓠꓬ ꓞꓳ ꓡꓱ ꓐꓳ ꓔꓯ ꓞꓳ ꓡꓱ ꓐꓳ ꓔꓯ ꓧꓹ ꓟ ꓬꓲ ꓔꓶ ꓙꓱꓽ ꓗꓪ ꓫꓬꓹ ꓦꓵ ꓠ ꓗꓹ꓿ ꓥꓪ ꓤ ꓠꓱ ꓕꓱ ꓟ ꓠꓬ ꓧꓹ ꓟ ꓬꓲ ꓔꓶ ꓙꓱꓽ ꓗꓪ ꓙꓰ ꓡ ꓝꓲ ꓐꓯˍ ꓟ ꓬꓲ ꓔꓶ ꓙꓱꓽ ꓕꓱ ꓟ ꓔꓯ ꓣꓳ ꓙꓳ ꓐꓰ ꓧꓪꓽˍ ꓟ ꓬꓲ ꓔꓶ ꓙꓱꓽ ꓥ꓿ ꓖꓳ ꓟ ꓠꓲ ꓟꓽ ꓫꓱꓸ ꓡꓯꓽ ꓘꓳ ꓐꓯ ꓓꓴ ꓟ ꓥ꓿ ꓖꓳ ꓡꓱ ꓠꓬꓲ ꓔꓶ ꓙꓱꓽ ꓕꓱ ꓠꓬꓲ ꓟ ꓕꓱ ꓟ ꓠꓲ ꓧꓳꓽ ꓢꓴ ꓒꓬꓱꓼ ꓡ ꓠꓹ ꓟ ꓮ ꓡꓲ ꓐꓰ ꓣꓳ ꓠꓬ ꓦꓵꓻ ꓠ ꓗꓹ ꓐꓯˍ ꓟ ꓖꓳ ꓕꓲ ꓠꓬꓲ ꓐꓯ ꓗꓷ ꓟ ꓔꓯ ꓬꓲ ꓤ ꓠꓬꓲ ꓔꓯ ꓐꓯ ꓝꓸ ꓔꓬ ꓟ ꓥ ꓪ꓿ ꓙꓳ ꓠꓽ ꓟꓬꓹ ꓙꓳ꓿ ꓖꓳ ꓡꓱ ꓖꓶ ꓕꓲ ꓗꓪ ꓔꓯ ꓛꓱꓽ ꓡꓯꓽ ꓘꓳ ꓓꓴ ꓙꓳˍ ꓥ꓿ ꓪ ꓕꓯ ꓕꓲ ꓗꓪ ꓠꓽ ꓔ ꓡꓯ ꓥꓪ ꓪꓽ ꓘꓴ ꓢꓲ ꓥꓳ꓿ ꓟꓴꓽ ꓗꓪ ꓟꓲ ꓠꓬ ꓚꓰꓼ ꓢꓴ ꓐꓹ ꓐ ꓠꓴ ꓔꓯ ꓫꓸ ꓟꓳ꓿ ꓪꓴ-ꓢ ꓠꓴ ꓠꓬ ꓔꓶ ꓙꓱꓽ ꓟꓽ ꓙꓳ꓿ ꓮꓸ ꓫꓵ ꓥ ꓟꓲ ꓬꓲ ꓖ ꓙꓳ ꓙꓳˍ ꓡꓰ ꓟꓽ ꓬꓰ ꓔ ꓟ ꓕꓲ ꓫꓵꓽ ꓟꓲ ꓟꓽ ꓙꓳ꓿ ꓖꓳ ꓡꓱ ꓠꓬꓲ ꓮ ꓡꓲ ꓕꓲ ꓫꓵꓽ ꓥ ꓟꓲ ꓠꓴ ꓠꓬ ꓬꓲ ꓙꓲꓻ ꓣꓳ ꓢꓲ ꓬꓲ ꓝꓲꓸ ꓬꓲ ꓙꓲꓻ ꓔꓯ ꓛꓳ ꓢꓲ ꓟꓲꓽ ꓬꓰˍ ꓡꓳ꓿ ꓥꓪ ꓠꓴꓽ ꓞꓳ ꓤ ꓥ ꓟꓲ ꓬꓲ ꓝꓲꓸ ꓬꓲ ꓙꓲꓻ ꓔꓯ ꓟꓽ ꓗꓳꓸ ꓙꓰˍ ꓕꓯ ꓡꓰ ꓕꓲ ꓮ ꓡꓲ ꓕꓲ ꓝꓲꓸ ꓧꓪ ꓡꓰ ꓬꓰ ꓠ ꓗꓹ ꓟ꓾ ꓮ ꓡꓲ ꓕꓲ ꓝꓲꓸ ꓧꓪ ꓡꓰ ꓐꓰ ꓢꓯꓼ ꓕꓵꓼ ꓠ ꓗꓹ ꓟ꓾ ꓮ ꓡꓲ ꓕꓲ ꓝꓲꓸ ꓧꓪ ꓠꓬ ꓮ ꓡꓲ ꓫꓵꓽ ꓟꓲꓽ ꓬꓰ ꓠ ꓗꓹ ꓟ꓾ ꓬꓲ ꓝꓲꓸ ꓬꓲ ꓙꓲꓻ ꓕꓱ ꓡꓱ ꓙꓳˍ ꓟ ꓥꓳ꓿ ꓖꓳ ꓡꓱ ꓠꓬꓲ ꓠꓬꓲꓸ ꓟꓲ ꓥꓪ ꓠꓴꓽ ꓥ ꓟꓲ ꓤ ꓠꓱ ꓤ ꓕꓯ ꓮ ꓡꓲ꓾ ꓞꓳ ꓡꓱ ꓤ ꓕꓯ ꓮ ꓡꓲ ꓧꓳꓽ꓾ ꓞꓳ ꓡꓱ ꓗ ꓡ ꓕꓯ ꓮ ꓡꓲ ꓧꓳꓽ꓾ ꓙꓲˍ ꓟ ꓔꓶ ꓙꓱꓽ ꓗꓪ ꓙꓰ ꓐ ꓡ ꓟ ꓮ ꓡꓲ ꓧꓳꓽ꓾ ꓕꓱ ꓡꓱ ꓙꓳˍ ꓟ ꓡꓰ ꓐꓰ ꓥꓪ ꓠꓴꓽ ꓘꓴ ꓣꓴ ꓞꓳ ꓢꓲ ꓤ ꓕꓲ ꓦꓲ ꓡꓰ ꓕꓲ ꓦꓲ ꓥ ꓟꓲ ꓢꓯꓸ ꓠꓬ ꓘꓴ ꓣꓴ ꓢꓴ ꓗꓪ ꓟꓸ ꓢꓴ ꓟꓲꓽ ꓡꓳꓹ ꓟꓲꓽ ꓙ ꓢꓴ ꓐꓴ ꓥ ꓟꓲ ꓕꓱ ꓡꓱ ꓬꓲ ꓔꓶ ꓙꓱꓽ ꓗꓪ ꓐꓰ ꓬꓰ ꓢꓲ ꓢꓲ ꓒꓽ ꓐꓲ ꓶ ꓢꓯꓸ ꓔꓬ ꓗꓪ ꓟ ꓔꓶ ꓙꓱꓽ ꓗꓪ ꓢꓯꓸ ꓔꓬ ꓠꓹ ꓟ ꓐꓲ ꓶ ꓠꓲꓹ ꓟ ꓓꓵꓽ ꓙ ꓔꓬ ꓟ ꓞꓳ ꓡꓱ ꓐꓳ ꓢꓳ ꓒ ꓤ ꓤ ꓟꓶ ꓤ ꓔꓯ ꓟꓲ ꓔꓶ ꓙꓱꓽ ꓗꓪ ꓙꓰ ꓐ ꓡ ꓢꓲ ꓬꓲ ꓕꓲ ꓜꓶꓻ ꓗꓪ ꓬꓲ ꓜꓶꓽ ꓐꓰ ꓙꓰ ꓐ ꓡ ꓠꓹ ꓟ ꓠꓲ ꓮꓽ ꓘꓶꓸ ꓒꓵꓽˍ ꓟ ꓕꓲ ꓫꓵꓽ ꓥꓳ꓿ ꓖꓳ ꓡꓱ ꓠꓬꓲ ꓥꓪ ꓠꓴꓽ ꓠꓬ ꓚꓲ ꓛꓬ ꓔꓶ ꓙꓱꓽ ꓙꓳˍ ꓟ ꓕꓱ ꓟ ꓔꓯ ꓟꓲꓽ ꓧꓳꓽ ꓐ ꓡ ꓠꓹ ꓟ ꓐꓲ ꓶ ꓥꓪ ꓠꓴꓽ ꓠꓬ ꓟꓳꓻ ꓘꓴ ꓠ ꓗꓹ ꓟꓲꓸ ꓙꓬ ꓢꓲ ꓟ ꓬꓲ ꓚꓱꓹ ꓔꓯ ꓟꓳꓻ ꓘꓴ ꓠ ꓔ ꓦ ꓐꓬꓱꓽ ꓟꓳꓻ ꓘꓴ ꓠ ꓔ ꓟꓲꓽ ꓙꓬ ꓢꓲ ꓙꓰ ꓠꓹ ꓟ ꓪꓴꓸ ꓠꓶˍ ꓐꓰ ꓠꓲꓹ ꓟ ꓠꓯꓸꓼ ꓗꓪ ꓮ ꓐꓬꓱꓽ ꓟꓳꓻ ꓢꓲ ꓢꓯꓼ ꓕꓵꓼ ꓠ ꓗꓹ꓿ ꓖꓳ ꓡꓱ ꓠꓬꓲ ꓮ ꓡꓲ ꓕꓲ ꓣꓳˍ ꓟꓲ ꓕꓱ ꓟ ꓔꓯ ꓬꓰ ꓐ ꓡ ꓠꓹ ꓟ ꓐꓰ ꓠꓴ ꓬꓰ ꓙ ꓡꓯ꓿ ꓥꓪ ꓠꓴꓽ ꓡꓯꓼ ꓫꓵ ꓬꓰ ꓔꓬ ꓟ ꓗꓪ ꓬꓲ ꓢꓯꓼ ꓐꓽ ꓔꓬ ꓟ ꓗꓪ ꓥꓪ ꓠꓴꓽ ꓔꓯ ꓡꓵꓹ ꓔꓴ ꓖꓶ ꓡꓯ꓿ ꓬꓲ ꓢꓯꓼ ꓐꓽ ꓢꓲ ꓬꓰ ꓟꓽ ꓑꓲ ꓟꓽ ꓗꓷ ꓡꓰ ꓠꓹ ꓟ ꓟꓲ ꓠꓴ ꓦ ꓪꓽ ꓠꓬꓲˍ ꓟ ꓥꓪ ꓠꓴꓽ ꓔꓯ ꓟꓳꓸ ꓖꓶ ꓡꓯ꓿ ꓠꓴ ꓢꓯꓼ ꓪꓽ ꓖꓶ ꓡ ꓟ ꓗꓪ ꓔꓶꓸ ꓙꓱꓽ ꓙꓳ ꓙꓳ ꓙꓰ ꓐ ꓡ ꓟ ꓠꓹ ꓟ ꓟꓲ ꓥꓪ ꓠꓴꓽ ꓔꓯ ꓶꓻ ꓥꓳ ꓙꓱ ꓖꓶ ꓡꓯ꓿ ꓬꓰ-ꓢꓴ ꓟꓲ ꓗꓪ ꓓꓰꓽˍ ꓥꓳ꓿ ꓕꓱ ꓒꓬꓱꓼ ꓡ ꓝꓲ꓿